ꓠꓬꓲ ꓟꓲ ꓕꓱ ꓕꓲ ꓙꓵꓹ ꓗꓪ ꓐꓰ ꓪꓴꓸ ꓔꓴ ꓢꓲ ꓮꓽ ꓘꓶꓹ ꓠꓽ ꓐꓯ ꓟꓽ ꓗꓴꓸ ꓥ ꓟꓲ ꓮ ꓡꓲ ꓐꓯ ꓗꓴꓸ ꓠꓬꓲ ꓖꓳ ꓡꓱ ꓠꓬꓲ ꓟꓲ ꓣꓳ ꓡ ꓞꓳ ꓡ ꓞꓳ ꓬꓲ ꓜꓶꓻ ꓠꓯꓸꓼ ꓗꓪ ꓕꓱ ꓡꓱ ꓪꓴꓽ ꓡ ꓟꓴ ꓡ ꓚꓱꓹ ꓔꓯ ꓟꓳꓸ ꓪꓴꓸ ꓡꓰ ꓢꓯꓼ ꓖꓶ ꓙ ꓡꓯꓽ ꓘꓳ ꓠꓹ ꓟ ꓓꓵꓽ ꓙ ꓦ ꓥ꓿ ꓣꓳ ꓡ ꓞꓳ ꓟꓲ ꓠꓯ ꓕꓱ ꓟ ꓠꓯꓸꓼ ꓗꓪ ꓧꓪꓽ ꓖꓳ ꓓꓱ ꓗꓪ ꓪꓴꓽ ꓡ ꓕꓽ ꓢꓲ ꓦ ꓗꓪ ꓟꓲ ꓪꓴꓽ ꓡ ꓙꓵ꓾ ꓧꓪꓽ ꓖꓳ ꓓꓱ ꓗꓪ ꓢꓯꓼ ꓐꓽ ꓠꓬ ꓦ ꓗꓪ ꓟꓲ ꓢꓯꓼ ꓐꓽ ꓡ꓿ ꓕꓱ ꓡꓱ ꓔ ꓟ ꓑꓶꓸ ꓓꓴ ꓪꓴꓽ ꓡ ꓟꓴ ꓡ ꓚꓱꓹ ꓐꓯ ꓕꓯ ꓠꓬ ꓧꓪꓽ ꓖꓳ ꓓꓱ ꓗꓪ ꓟꓲ ꓪꓴꓽ ꓡ ꓦ ꓗꓪ ꓟꓲ ꓪꓴꓽ ꓡ ꓠꓹ ꓟ ꓬꓲ ꓚꓱꓹ ꓔꓯ ꓟꓳꓸ ꓚꓲꓸ ꓚ ꓢꓲ ꓠꓲ ꓕꓱ ꓡꓱ ꓢꓯꓼ ꓖꓶ ꓙ ꓡꓯꓽ ꓘꓳ ꓓꓴ ꓥ ꓪ꓿ ꓖꓳ ꓡꓱ ꓥ ꓟ ꓑꓶꓸ ꓓꓴ ꓬꓲ ꓪꓴꓸ ꓕꓲ ꓟ ꓠ ꓐꓽ ꓟ ꓠꓽ ꓠꓲ ꓮꓽ ꓘꓶꓸ ꓠꓽ ꓟꓽ ꓙꓳ꓿ ꓖꓳ ꓡꓱ ꓥ ꓟꓲ ꓬꓲ ꓪꓴꓸ ꓠ ꓐꓽ ꓕꓲ ꓗꓪ ꓡꓳꓸ ꓠꓬ ꓕꓯ ꓣꓳ ꓞꓳ ꓤ ꓕꓲ ꓜꓶꓻ ꓠꓯꓸꓼ ꓗꓪ ꓪꓴꓽ ꓡ ꓚꓱꓹ ꓟꓴ ꓡ ꓚꓱꓹ ꓢꓷꓸ ꓡ ꓚꓱꓹ ꓠꓬ ꓐꓹ ꓐ ꓟꓹ ꓟ ꓕꓱ ꓟ ꓔꓯ ꓒꓵꓽˍ ꓟ ꓕꓱ ꓟ ꓕꓲ ꓕꓲ ꓥ ꓐꓷ ꓐꓰ ꓢꓷꓸ ꓪ ꓓꓻ꓿ ꓬꓲ-ꓩꓴ-ꓢꓳ 6 ꓕꓱ꓾ ꓬꓲ-ꓩꓴ-ꓢꓳ ꓕꓳ ꓶ 6 ꓕꓱ꓾ 6 ꓕꓱ 1 ꓝꓲꓸ 3 ꓝꓲꓸ ꓗꓪ ꓕꓱ ꓡꓱ ꓐꓳ ꓔ꓿ ꓤ ꓠꓱ ꓤ ꓐꓴ ꓢꓲ ꓒꓽ ꓠꓯꓸꓼ ꓗꓪ ꓠꓴ ꓪꓽ ꓐꓹ ꓐ ꓟꓹ ꓟ ꓔꓯ ꓒꓵꓽ ꓛꓳ꓿ ꓮ ꓡꓲꓳ ꓐꓯ ꓠꓬ ꓕꓱ ꓟ ꓠꓽ ꓜꓳꓽˍ ꓟ ꓥ ꓡꓳ꓿ ꓠꓴ ꓐꓹ ꓐ ꓐꓰ ꓠꓴ ꓟꓹ ꓟ ꓔꓯ ꓒꓵꓽˍ ꓠꓬ ꓙ ꓟꓳ ꓘꓶꓽ ꓕꓱ ꓞꓹ ꓟ ꓕꓳ ꓪꓽ ꓬꓲ ꓪꓴꓸ ꓕꓲ ꓚꓱꓹ ꓥ ꓡꓳ꓿ ꓕꓱ ꓟ ꓠꓬ ꓠꓴ ꓪꓽ ꓶꓼ ꓙꓳ ꓫꓱꓸ ꓙꓳ ꓠꓹ ꓟ ꓐꓰ ꓟꓲ ꓠꓯ ꓗꓪ ꓟꓶ ꓤ ꓢꓯꓸ ꓔꓬ ꓪ ꓠꓹ ꓟ ꓥ ꓡꓳ꓿ ꓶꓼ ꓙꓳ ꓫꓱꓸ ꓙꓳ ꓠꓹ ꓟ ꓐꓰ ꓟꓲ ꓠꓯ ꓗꓪ ꓟꓶ ꓤ ꓢꓯꓸ ꓔꓬ ꓪ ꓠꓹ ꓟ ꓕꓱ ꓟ ꓠꓽ ꓠꓲ ꓣꓳ ꓔꓯ ꓦꓵꓻ ꓢꓴ ꓣꓳ ꓔꓯ ꓞꓲ ꓣꓳˍ ꓕꓯ ꓡꓰ ꓔꓯꓹ ꓪꓴꓽ ꓡ ꓢꓴ ꓮꓽ ꓐꓽ ꓮ ꓟ ꓕꓱ ꓟ ꓔꓯ ꓒꓵꓽˍ ꓟ ꓕꓱ ꓟ ꓠꓽ ꓠꓲ ꓕꓱ ꓡꓱ ꓔꓳꓸ ꓫꓬꓼ ꓐꓷ ꓐꓯˍ ꓟ ꓔꓯ ꓟꓳꓸ ꓢꓲꓽ ꓫꓬ ꓕꓳ ꓗꓪ ꓪꓴ-ꓢ ꓕꓳ ꓶ ꓠꓯꓸꓼ ꓗꓪ ꓕꓱ ꓗꓪ ꓐꓳ ꓔ ꓟ ꓡꓰ ꓐꓰ ꓠꓬꓲꓸ ꓟꓲ ꓣꓳ ꓥ ꓟꓲ ꓣꓳ ꓖꓶ ꓮꓽ ꓐꓽ ꓟ ꓔꓯ ꓒꓵꓽ ꓢꓲ ꓠꓲ ꓔꓲ ꓕꓱ ꓡꓱ ꓗꓳꓸ ꓡꓳ ꓫꓵꓽ ꓥꓳ ꓟꓽ ꓥ꓿ ꓖꓳ ꓡꓱ ꓥ ꓟꓲ ꓐꓹ ꓐ ꓟꓹ ꓟ ꓔꓯ ꓒꓵꓽ ꓐꓯˍ ꓟ ꓐꓰ ꓶꓼ ꓙꓳ ꓫꓱꓹ ꓙꓳ ꓐꓯˍ ꓟ ꓕꓱ ꓟ ꓠꓽ ꓮꓽ ꓐꓽ ꓟ ꓠꓲꓹ ꓟ ꓟꓽ ꓠ ꓡꓰˍ ꓟ ꓔꓯ ꓐꓯ ꓫꓵ ꓒꓴ ꓖꓶ ꓡꓯ ꓫꓵ ꓖꓶ ꓡꓯ ꓐꓯ ꓫꓵ ꓖꓶ ꓟꓽ ꓥ꓿ ꓮꓸ ꓫꓵ ꓖꓶ ꓠꓲ ꓪꓴꓸ ꓡꓰ ꓞꓳ ꓟꓳꓽ ꓠꓲꓹ ꓟ ꓗꓹ ꓛꓲ ꓡꓰˍ ꓕꓯ ꓪꓴꓸ ꓟ ꓬꓲ ꓔꓯ ꓒꓵꓽ ꓓꓴ ꓥꓳ꓿ ꓞꓳ ꓟꓳꓽ ꓠꓲꓹ ꓟ ꓗꓪ ꓗꓹ ꓛꓲ ꓛꓲ ꓗꓷ ꓬꓰˍ ꓟ ꓠꓬ ꓬꓲ ꓔꓯ ꓒꓵꓽˍ ꓟ ꓬꓲ ꓟꓸ ꓟꓲ ꓕꓱ ꓡꓱ ꓔ꓿ ꓬꓲ ꓠꓬꓲ ꓖꓳ ꓟ ꓗꓪ ꓮꓽ ꓐꓽ ꓮ ꓟ ꓔꓯꓹ ꓟꓽ ꓒꓵꓽˍ ꓕꓽ ꓠꓽ ꓠꓲ ꓥꓳꓽ ꓙꓱ 30 ꓕꓱ 17 ꓝꓲꓸ ꓗꓪ ꓐꓯˍ ꓟ ꓡꓰ ꓐꓰ ꓡꓳ ꓘꓳꓽ ꓗꓪ ꓟ ꓮꓸ ꓠꓯ ꓡꓰ ꓬꓲ ꓟꓬ ꓢꓶꓽ ꓔꓯ ꓗꓱꓸ ꓝꓲ ꓢꓲ ꓠꓲ ꓬꓲ ꓧꓪꓽ ꓔꓯ ꓠꓬ ꓠꓸ ꓙꓱ ꓡꓰ ꓜꓽ ꓖꓶ ꓝꓲ ꓐꓰ ꓕꓱ ꓡꓱ ꓐꓳ ꓔ ꓐꓷ꓿ ꓕꓱ ꓡꓱ ꓗꓹ ꓟ ꓐꓰ ꓕꓲ ꓡꓰ ꓥ ꓠꓴ ꓮꓽ ꓐꓽ ꓪꓴ ꓥ ꓠꓴ ꓮꓽ ꓐꓽ ꓪꓴ ꓦꓬꓼ ꓠꓬꓲ ꓗꓪ ꓮ ꓡꓲ ꓔꓳꓹ ꓜꓳꓽˍ ꓟ ꓫꓵꓽ ꓪꓴ ꓮ ꓡꓲ ꓐꓯ ꓗꓹ ꓠꓲꓹ ꓫꓸ ꓕꓽ ꓬꓲ ꓢꓸ ꓜꓽ ꓟ ꓐꓰ ꓬꓲ ꓝꓸ ꓒ ꓟ ꓥ ꓠꓬ ꓬꓲ ꓦꓲ ꓢꓲ ꓟ ꓬꓲ ꓐꓹ ꓐ ꓣꓳ ꓠꓲ ꓠꓬ ꓮ ꓪꓵ ꓐꓯ ꓥꓳ꓿ ꓖꓳ ꓡꓱ ꓥ ꓟꓲ ꓬꓲ ꓐꓹ ꓐ ꓑꓯꓹ ꓑ ꓔ ꓔꓲ ꓧꓶꓽ ꓟꓵꓽ ꓗꓪ ꓚꓳꓸ ꓠꓲ ꓙꓳˍ ꓡꓳ ꓟꓲꓽ ꓟꓵꓽ ꓗꓪ ꓫꓵꓻ ꓧꓪ ꓡ ꓥ ꓙꓳ꓿ ꓫꓵꓻ ꓧꓪ ꓡ ꓢꓲ ꓠꓲ ꓒꓴ ꓧꓪ ꓫꓵꓻ ꓧꓪ ꓡ ꓕꓽ ꓪꓴꓸ ꓡꓰ ꓡꓽ ꓬꓰˍ ꓟ ꓦꓬꓼ ꓠꓬꓲ ꓠꓯꓸꓼ ꓗꓪ ꓦꓬꓼ ꓠꓬꓲ ꓖꓳ ꓟ ꓗꓪ ꓠꓽ ꓠꓲ ꓡꓽ ꓚꓸ ꓚꓸ ꓤ ꓓꓴ ꓟ ꓠꓽ ꓠꓲ ꓮꓸ ꓠꓬꓹ ꓚꓵꓹ ꓕꓴꓽ ꓮꓸ ꓠꓬꓹ ꓠꓳꓹ ꓠꓴ ꓕꓴꓽ ꓐꓯˍ ꓟ ꓗꓪ ꓮꓽ ꓟ ꓟꓲ ꓢ ꓮꓽ ꓟ ꓚꓸ ꓮꓽ ꓟ ꓟꓲ ꓢ ꓮꓽ ꓟ ꓓꓳ ꓮꓽ ꓟ ꓐꓱ ꓶ ꓮꓽ ꓟ ꓚꓸ ꓣꓳ ꓫꓵꓽ ꓪꓴꓸ ꓡꓰ ꓬꓰ ꓚꓰꓼ ꓣꓳ꓿ ꓕꓱ ꓡꓱ ꓗꓷ ꓡꓰ ꓕꓽ ꓪꓴꓸ ꓡꓰ ꓬꓲ ꓢ ꓜꓽ ꓟ ꓠꓽ ꓠꓲ ꓪꓴꓸ ꓡꓰ ꓚꓸ ꓤ ꓠꓬ ꓬꓰ ꓪꓵꓽ ꓟ ꓖꓶ ꓠꓲ ꓪꓴꓸ ꓡꓰ ꓔꓲ ꓕꓲ ꓓꓶꓽ ꓔꓲ ꓡꓽ ꓬꓰ ꓠꓯ ꓧꓶꓽ ꓟꓵꓽ ꓗꓪ ꓪꓴꓸ ꓡꓰ ꓡꓽ ꓬꓰ ꓟ ꓦꓬꓼ ꓠꓬꓲ ꓗꓪ ꓪꓴꓸ ꓕꓽ ꓬꓰ ꓪꓵꓽ ꓟ ꓪꓴꓸ ꓕꓲ ꓦꓬꓼ ꓠꓬꓲ ꓗꓪ ꓠꓽ ꓠꓴ ꓪꓽ ꓙꓳ ꓞꓳ ꓡꓲꓽ ꓞꓳ ꓒꓲꓼ ꓖꓶ ꓟꓽ ꓢꓷꓸ ꓟ ꓑꓶꓸ ꓓꓴ ꓮꓽ ꓘꓶꓹ ꓖꓶ ꓟꓽ ꓙ ꓡꓯꓽ ꓘꓳˍ ꓟ ꓡꓰ ꓐꓰ ꓔ ꓟ ꓡꓽ ꓚꓸ ꓢꓲ ꓔ ꓖꓶ ꓣꓳ ꓢ ꓜꓽ ꓔꓯ ꓖꓶ ꓮ ꓡꓲ ꓮ ꓪꓵ ꓖꓶ ꓕꓲ ꓘꓶꓽ ꓓꓳꓻ ꓠꓲ ꓐꓯ ꓕꓲ ꓖꓼ ꓠꓯ ꓪꓴꓸ ꓡꓰ ꓖꓶ ꓐꓯ ꓟꓽ ꓐꓯ ꓟꓽ ꓑꓶꓸ ꓓꓳ ꓬꓰ ꓠꓯ ꓟꓽ ꓐꓯ ꓬꓰ ꓠꓯ ꓪꓴꓸ ꓡꓰ ꓔꓳꓸ ꓫꓵꓽ ꓦꓬꓼ ꓠꓬꓲ ꓥ ꓢꓲ ꓠꓲ ꓥ ꓠꓴ ꓮ ꓐꓽ ꓪꓴꓸ ꓦꓬꓼ ꓠꓬꓲ ꓗꓪ ꓕꓲ ꓡꓰ ꓗꓷ ꓕꓽ ꓪꓴꓸ ꓡꓰ ꓬꓲ ꓬꓰ ꓪꓵꓽ ꓟ ꓠꓯ ꓡꓽ ꓚꓸ ꓢꓲ ꓠꓲ ꓡꓽ ꓚꓸ ꓢꓲ ꓕꓯ ꓠꓲ ꓪꓴꓸ ꓓꓵ ꓠꓽ ꓪꓴꓸ ꓓꓵ ꓠꓽ ꓟ ꓑꓶꓸ ꓓꓴ ꓮꓽ ꓘꓶꓸ ꓪꓴꓽ ꓧꓶ ꓠꓬ ꓪꓴꓸ ꓡꓰ ꓖꓶ ꓬꓲ ꓢ ꓜꓽ ꓟ ꓠꓽ ꓠꓲ ꓡꓽ ꓚꓸ ꓡꓯꓸ ꓐꓵꓽ ꓟ ꓗꓪ ꓮꓸ ꓠꓬꓲ ꓠꓳꓹ ꓠꓴ ꓕꓴꓽ ꓟ ꓗꓪ ꓔꓲ ꓚꓸ ꓠꓬ ꓕꓲ ꓡꓰ ꓓꓳꓻ ꓠꓲ ꓕꓲ ꓡꓰ ꓕꓲ ꓗꓶꓸ ꓓꓳꓻ ꓠꓲ ꓠꓬꓲꓽ ꓗꓶꓸ ꓓꓳꓻ ꓠꓲ ꓓꓳꓻ ꓖꓳ ꓡꓰ ꓕꓽ ꓬꓲ ꓑꓱꓸ ꓗꓪ ꓪꓽ ꓩꓴ ꓡꓳ ꓙꓳ ꓢꓲ ꓡꓲ ꓟꓶ ꓟ ꓗꓪ ꓟꓵꓽ ꓠꓬ ꓛꓽ ꓖꓴ ꓙꓬ ꓖꓴ ꓬꓲ ꓙꓲ ꓫꓬ ꓠꓲ ꓪꓴꓸ ꓡꓰ ꓗꓪ ꓪꓴꓽ ꓡ ꓕꓽ ꓬꓰ ꓪꓵꓽ ꓟ ꓠꓽ ꓠꓲ ꓮ ꓡꓲ ꓖꓶ ꓟꓽ ꓐꓯ꓿ ꓪꓴꓸ ꓡꓰ ꓐꓯ ꓙꓳ ꓐꓯ ꓓꓴ ꓟ ꓠꓲ ꓡꓽ ꓚ ꓟ ꓢꓲ ꓠꓲ ꓫꓵꓻ ꓡ ꓟ ꓗꓪ ꓡꓯꓽ ꓘꓳ ꓢꓲ ꓧꓳꓸ ꓩꓴ ꓬꓲ ꓑꓱꓸ ꓟ ꓗꓪ ꓝꓲ ꓩꓴ ꓠꓽ ꓠꓲ ꓪꓴꓸ ꓡꓰ ꓕꓲ ꓘꓶꓽ ꓗ ꓐꓯ ꓠꓬꓹ ꓙꓳ꓿ ꓪꓴꓸ ꓢꓲ ꓟꓽ ꓮꓸ ꓫꓵ ꓖꓶ ꓟꓽ ꓐꓯ ꓬꓲ ꓢ ꓜꓽ ꓔꓯ ꓖꓶ ꓮꓸ ꓫꓵ ꓖꓶ ꓟꓽ ꓙꓵꓻ ꓫꓵ ꓖꓶ ꓟꓽ ꓐꓯ ꓙꓳ꓿ ꓪꓴ-ꓢ ꓪꓴꓸ ꓡꓽ ꓗꓹ ꓬꓲ ꓔ ꓗ ꓠꓯꓹ ꓕꓽ ꓠꓬꓲ ꓡꓽ ꓛꓲ꓾ ꓡꓽ ꓛꓲ ꓕꓽ ꓠꓽ ꓠꓲ ꓬꓲ ꓢ ꓤ ꓟ ꓠꓽ ꓠꓲ ꓬꓲ ꓡꓲ ꓑꓸ ꓥ ꓢꓷꓸ ꓕꓲ ꓟ ꓦꓵꓻ ꓡꓳ ꓙꓳ꓿ ꓤ ꓠꓱ ꓬꓲ ꓢ ꓤ ꓟ ꓬꓲ ꓪꓽ ꓤ ꓠꓱ ꓕꓲ ꓣꓳ ꓦꓵꓻ ꓪ ꓡꓰ ꓙꓳ꓿ ꓗꓴ ꓗꓷ ꓕꓽ ꓠꓽ ꓠꓲ ꓕꓲ ꓦꓯꓼ ꓕꓲ ꓢ ꓘꓪ ꓐꓯ ꓟꓽ ꓥꓪ꓾ ꓟꓴꓽ ꓡꓳ ꓐꓯ ꓟꓽ ꓥꓪ꓾ ꓢ ꓘꓪ ꓐꓯ ꓟꓶ ꓕꓲ ꓡꓯꓼ ꓡꓯꓼ ꓕꓲ ꓥꓳ ꓬꓰ ꓠꓯ ꓮ ꓡꓲ ꓢꓪ ꓠꓬꓲ ꓖꓶ ꓠꓻ ꓖꓶ ꓟꓽ ꓙꓳ꓾ ꓮ ꓗꓪ ꓧꓳꓽ ꓖꓶ ꓠꓻ ꓖꓶ ꓟꓽ ꓙꓳ꓿ ꓖꓳ ꓡꓱ ꓖꓶ ꓟꓴꓽ ꓡꓳ ꓥꓳ ꓐꓯ ꓠꓽ ꓠꓲ ꓟꓽ ꓥꓳ꓿ ꓢ ꓘꓪ ꓥꓳ ꓐꓯ ꓠꓬ ꓟꓶ ꓕꓲ ꓡꓯꓼ ꓡꓯꓼ ꓥꓪ ꓙꓳ꓿ ꓪꓴꓸ ꓕꓽ ꓦꓬꓼ ꓠꓬꓲ ꓟ ꓗꓪ ꓥ ꓠꓴ ꓮ ꓑ ꓐꓴ ꓮ ꓐꓽ ꓪꓴꓸ ꓦꓬꓼ ꓠꓬꓲ ꓗꓪ ꓪꓴꓸ ꓡꓰ ꓦ ꓐꓬꓱꓽ ꓟꓳꓻ ꓢꓴ ꓮ ꓡꓲ ꓔꓳꓸ ꓫꓵꓽ ꓠꓯ ꓖꓯ ꓮꓽ ꓙꓵ ꓡꓰ ꓔ ꓓꓴ ꓫꓵꓽ ꓟ꓾ ꓮꓽ ꓙꓵ ꓡꓰ ꓔ ꓓꓴ ꓫꓵꓽ ꓪꓴꓸ ꓡꓰ ꓪꓽ ꓘꓴ ꓒ ꓐꓯ ꓓꓴ ꓫꓵꓽ ꓟ ꓪꓴꓸ ꓖꓶ ꓙꓳˍ ꓙꓳ꓿ ꓪꓴꓸ ꓙꓳˍ ꓢꓲ ꓠꓲ ꓪꓴꓸ ꓐꓯ ꓠꓬ ꓡꓲ ꓬꓰ ꓟꓽ ꓠ ꓕꓽ ꓠꓽ ꓠꓲ ꓪꓽ ꓘꓴ ꓒ ꓔꓯ ꓪꓽ ꓘꓴ ꓧꓪ ꓓꓴ ꓥꓳ ꓐꓯˍ ꓙꓳ꓿ ꓪꓴꓸ ꓐꓯ ꓢꓲ ꓠꓲ ꓣꓳ ꓙꓰ ꓡꓯ ꓐꓯ ꓕꓽ ꓠꓲ ꓪꓴꓸ ꓡꓰ ꓥꓳꓽ ꓫꓵꓽ ꓟꓷꓽ ꓠꓷꓹ ꓝꓸ ꓢꓴ ꓟ ꓡꓱ ꓝꓸ ꓙꓳ꓿ ꓠꓴ ꓐꓹ ꓐ ꓐꓯ ꓐꓶ ꓥ ꓪꓴꓸ ꓟ ꓠꓲ ꓔꓳꓸ ꓫꓵꓽ ꓥ ꓕꓱ ꓡꓱ ꓐꓯ ꓙꓳ꓿ ꓪꓴꓸ ꓕꓽ ꓠꓽ ꓠꓲ ꓪꓴꓸ ꓟ ꓔꓯ ꓐꓯ ꓟ ꓑꓶꓸ ꓓꓴ ꓗꓹ ꓬꓰ ꓥ ꓐꓯ ꓙꓳ꓿ ꓤ ꓠꓱ ꓟ ꓔꓯ ꓪꓴꓸ ꓕꓽ ꓢꓪꓸ ꓠꓬꓲ ꓢꓪꓸ ꓠꓬꓲ ꓮꓽ ꓐꓽꓳ ꓠꓴ ꓐꓯ ꓐꓯ ꓥ ꓮ ꓗꓪ ꓪ ꓮ ꓡꓲ ꓪ ꓐꓯ ꓓꓴ ꓐꓯ ꓖꓶ ꓠꓲ ꓬꓲ ꓒꓽ ꓟ ꓗꓹ ꓫꓵꓸ ꓖꓶ ꓟꓽ ꓓꓵꓽ ꓙꓽ ꓡ ꓙꓳ꓿ ꓮ ꓡꓲ ꓓꓵꓽ ꓙꓽ ꓗꓹ ꓗꓪ ꓫꓵꓽ ꓥ ꓢꓪꓸ ꓤ ꓐꓴ ꓔꓯ ꓠꓽ ꓥ ꓜ ꓟꓶꓽ ꓐꓴ ꓔꓯ ꓠꓽ ꓟꓽ ꓙꓲˍ ꓟ ꓕꓲ ꓘꓶꓽ ꓡꓰ ꓥ ꓮꓽ ꓐꓽ ꓐꓴ ꓠꓽ ꓟꓽ ꓐꓯ ꓡꓯ꓿ ꓮꓸ ꓫꓵ ꓐꓯ ꓓꓴ ꓟꓽ ꓙꓳ ꓐꓯ ꓙꓳ꓿ ꓮꓽ ꓐꓽ ꓠꓴ ꓠꓽ ꓠꓲꓹ ꓢꓲꓼ ꓓꓴ ꓖꓶ ꓟꓽ ꓙꓳ꓾ ꓮꓸ ꓫꓵ ꓖꓶ ꓟꓽ ꓙꓳ ꓐꓯ ꓙꓳ꓿ ꓪꓴꓸ ꓡꓰ ꓐꓯ ꓖꓶ ꓮ ꓡꓲ ꓖꓶ ꓟꓽ ꓓꓵꓽ ꓙꓽ ꓡ꓾ ꓪꓽ ꓘꓴ ꓪꓽ ꓘꓴ ꓓꓵꓽ ꓙꓽ꓾ ꓮ ꓡꓲ ꓓꓵꓽ ꓙꓽ ꓖꓶ ꓟꓽ ꓓꓵꓽ ꓙꓽ ꓡ ꓕꓽ ꓦꓲ ꓟꓶˍ ꓠꓽ ꓪꓴꓸ ꓡꓰ ꓢꓲ ꓓꓵꓽ ꓙꓽ ꓡꓳ ꓙꓳ꓿ ꓳ ꓗꓽ ꓟꓶ ꓓꓰ ꓖꓰ ꓕꓽ ꓪꓴꓸ ꓡꓰ ꓢꓲ ꓡꓯꓼ ꓟꓶ ꓕꓱ ꓟ ꓗꓪ ꓡꓽ ꓚ ꓑꓱꓸ ꓟ ꓗꓪ ꓪꓴꓸ ꓕꓽ ꓕꓲ ꓘꓶꓽ ꓠꓽ ꓗꓹ ꓬꓲ ꓗꓪ ꓛꓲ ꓥ ꓙꓳ ꓟꓶˍ ꓙꓳ꓿ ꓪꓴꓸ ꓕꓽ ꓪꓴꓸ ꓡꓰ ꓐꓯ ꓟꓸ ꓖꓴ ꓕꓽ ꓪꓴꓸ ꓟ ꓥꓳ ꓐꓯ ꓙꓳ꓿ ꓪꓴꓸ ꓕꓽ ꓪꓴꓸ ꓟ ꓥꓳ ꓐꓯ ꓫꓬ ꓠꓲ ꓮ ꓕꓽ ꓠꓽ ꓠꓲ ꓪꓴꓸ ꓗꓪ ꓚꓴꓸ ꓠꓽ ꓠꓲ ꓮ ꓣꓱꓽ ꓕꓲ ꓟ ꓢꓰꓼ ꓪꓴꓸ ꓤ ꓪꓽ ꓘꓴ ꓜꓲ ꓓꓴ ꓕꓲ ꓟ ꓬꓰ ꓪꓴꓸ ꓡꓰ ꓬꓲꓼ ꓗꓷ ꓠꓯ ꓠꓽ ꓪꓴꓸ ꓔꓲ ꓦꓬꓼ ꓙꓳ ꓤ ꓠꓱ ꓥꓳꓽ ꓓꓴ ꓟ ꓖꓶ ꓠꓲ ꓠꓽ ꓬꓲ ꓪꓴꓸ ꓡꓰ ꓢꓲ ꓡꓲ ꓤ ꓪꓴꓸ ꓡꓰ ꓔ ꓐꓷˍ ꓙꓳ꓿ ꓪꓴꓸ ꓔ ꓪ ꓑꓶꓸ ꓓꓴ ꓐꓹ ꓐ ꓟꓹ ꓟ ꓣꓳ ꓜꓶꓻ ꓗꓪ ꓪꓴꓽ ꓡ ꓟꓴ ꓡ ꓚꓱꓹ ꓟ ꓔꓯ ꓟꓳꓸ ꓚꓲꓸ ꓚ ꓕꓽ ꓪꓴꓸ ꓡꓰ ꓣꓳ ꓮꓽ ꓐꓽ ꓟ ꓠꓲ ꓗꓹ ꓟ ꓛꓲ ꓛꓬ ꓠꓲꓹ ꓟ ꓫꓸ ꓫꓸ ꓠꓲꓹ ꓟ ꓠ ꓠꓹ ꓪꓴꓸ ꓡꓰ ꓗꓷ ꓡꓰˍ ꓟ ꓠꓽ ꓤ ꓠꓱ ꓐꓱ ꓶ ꓟ ꓪꓴꓸ ꓡꓰ ꓘꓶꓻ ꓡꓶꓽ ꓓꓴ ꓔꓲ ꓙꓳˍ ꓚꓬꓼ ꓐꓷˍ꓿ ꓖꓳ ꓡꓱ ꓥ ꓟ ꓑꓶꓸ ꓓꓴ ꓣꓳ ꓖꓶ ꓠꓲꓹ ꓪꓴꓸ ꓡꓰ ꓕꓲ ꓧꓪꓹ ꓧꓪ ꓕꓽ ꓶꓻ ꓥ ꓣꓳ ꓮꓽ ꓐꓽˍ ꓟ ꓙꓳˍ ꓢꓴ ꓐꓴ ꓠꓽ ꓠꓲ ꓮꓽ ꓐꓽ ꓐꓴ ꓮ ꓟ ꓐꓴ ꓥ ꓠꓴꓽ ꓖꓶ ꓟꓽ ꓢꓷꓸ ꓠꓲ ꓤ ꓠꓱˍ ꓖꓶ ꓟꓽ ꓢꓷꓸ ꓠꓲ ꓞꓳ ꓟꓶꓽ ꓔꓯ ꓖꓼ ꓘꓶꓸ ꓡꓯꓽ ꓧꓹ ꓥꓳ ꓡꓯ ꓥ꓿ ꓡꓯꓽ ꓧꓹ ꓗꓴꓸ ꓬꓲ ꓫꓵꓹ ꓙꓵꓽ ꓔ ꓕꓽ ꓪꓴꓸ ꓡꓰ ꓠꓴ ꓪꓽ ꓠꓲꓹ ꓟ ꓮꓽ ꓘꓶꓸ ꓠꓻ ꓣꓱ ꓫꓵꓽ ꓙꓳˍ ꓐꓯ ꓪꓴ-ꓢ ꓠꓵꓻ ꓠꓲꓹ ꓗꓪ ꓐꓰ ꓥꓪ ꓠꓴꓽ ꓔꓯ ꓖꓶ ꓖꓼ ꓖꓶ ꓡꓰ ꓟ ꓐꓯ ꓓꓴ ꓟ ꓣꓳ ꓮꓽ ꓐꓽ ꓟ ꓠꓬꓽ ꓢꓴ ꓐꓴ ꓠꓽ ꓪꓴꓸ ꓡꓰ ꓐꓯ ꓠꓽ ꓪꓴꓸ ꓡꓰ ꓐꓯ ꓙꓳ ꓫꓬꓼ ꓐꓷˍ ꓕꓽ ꓪꓴꓸ ꓡꓰ ꓞꓳ ꓟꓳꓽ ꓬꓲ ꓠꓲꓽ ꓟ ꓗꓪ ꓔꓯ ꓤ ꓗꓹ ꓟꓽ ꓛꓵꓽ ꓬꓲ ꓠꓲꓽ ꓟ ꓗꓪ ꓠꓯ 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 ꓔ ꓕꓽ ꓪꓴꓸ ꓡꓰ ꓤ ꓠꓱ ꓐꓱ ꓶ ꓟ ꓘꓶꓻ ꓡꓶꓽ ꓓꓴ ꓮꓽ ꓟꓬꓹ ꓫꓵꓽ ꓪꓴꓸ ꓡꓰ ꓙꓳˍ ꓚꓰꓼ ꓐꓷ ꓐꓯ ꓓꓴ ꓟ ꓪꓴꓸ ꓡꓰ ꓔꓳꓹ ꓜꓳꓽ ꓠꓬꓲˍ ꓟ ꓥꓪ ꓠꓴꓽ ꓮꓽ ꓐꓽ ꓪꓴ ꓜꓶꓻ ꓗꓪ ꓠꓯ ꓥ ꓜꓶꓻ ꓗꓪ ꓠꓯ ꓟꓽ ꓥ ꓮꓽ ꓐꓽ ꓪꓴ ꓜꓶꓻ ꓗꓪ ꓪꓴꓸ ꓡꓰ ꓙꓳˍ ꓚꓰꓼ ꓐꓷ ꓥꓳ꓿ ꓮꓽ ꓠꓱ ꓗꓪ ꓟ ꓡ ꓞꓳ ꓥ ꓟꓲ ꓮ ꓟꓶ ꓡ ꓞꓳ ꓥ ꓟꓲ ꓪꓴꓸ ꓡꓰ ꓠꓬꓲꓸ ꓟꓲ ꓥꓪ ꓠꓴꓽ ꓕꓲ ꓜꓶꓻ ꓗꓪ ꓖꓶ ꓪꓴꓸ ꓡꓰ ꓔꓲ ꓔ ꓥꓳ꓿ ꓮꓽ ꓐꓽ ꓟ ꓔꓯ ꓮꓽ ꓘꓶꓸ ꓡꓯꓽ ꓧꓹ ꓫꓵꓽ ꓖꓶ ꓮꓽ ꓘꓶꓸ ꓙꓳˍ ꓡꓲ ꓢꓴ ꓒꓽ ꓟ ꓠꓲ ꓛꓳꓽ ꓟ ꓕꓲ ꓟ ꓧꓪ ꓐꓷ ꓢꓲ ꓠꓲ ꓬꓲ ꓟꓽ ꓟ ꓔꓯ ꓠꓽ ꓛꓳꓽ ꓟ ꓫꓳ ꓟ ꓛꓳꓽ ꓟ ꓫꓳ ꓟ ꓐꓯ ꓢꓲ ꓠꓲ ꓪꓴꓸ ꓡꓰ ꓕꓱ ꓡꓰ ꓡꓯꓽ ꓧꓹ ꓓꓳ꓿ ꓛꓳꓽ ꓟ ꓟ ꓡꓲ ꓢꓴ ꓥꓳꓽ ꓖꓶ ꓮꓽ ꓘꓶꓸ ꓟꓽ ꓢꓷꓸ ꓔ ꓥꓳ ꓝꓲ ꓥ꓾ ꓮꓽ ꓘꓶꓸ ꓟꓽ ꓢꓷꓸ ꓔ ꓬꓲ ꓒꓽ ꓬꓲ ꓒꓽ ꓠꓲ ꓧꓪ ꓔꓯ ꓡ ꓐꓯ꓿ ꓪꓴꓸ ꓔꓯ ꓬꓲ ꓬꓲ ꓤ ꓔꓬ ꓠꓯ ꓪꓴꓸ ꓖꓶ ꓛꓳꓽ ꓟ ꓤ ꓛꓳꓽ ꓟ ꓐꓯ ꓔꓯ ꓬꓲ ꓟꓽ ꓔꓯ ꓮꓸ ꓔꓲꓸ ꓟꓽ ꓒꓵꓽ ꓗꓸ ꓠꓯꓸ ꓫꓵꓽ ꓡꓰ ꓟꓽ ꓥ꓿ ꓪꓴꓸ ꓡꓰ ꓤ ꓖꓴ ꓤ ꓡꓯꓸ ꓪꓴꓽ ꓓꓰꓼ ꓡ ꓐꓯ ꓖꓶ ꓡꓰ ꓪꓴꓸ ꓡꓰ ꓕꓲ ꓑꓸ ꓠꓲ ꓪꓴꓸ ꓡꓰ ꓜꓶꓽ ꓟ ꓪꓴꓸ ꓡꓰ ꓓꓴ ꓪꓰ ꓖꓴ ꓐꓷ ꓐꓯ ꓠꓴ ꓟ ꓥ ꓠꓴ ꓟꓳꓻ ꓝꓳˍ ꓟ ꓖꓳ ꓡꓱ ꓟꓳꓻ ꓝꓳˍ꓿ ꓖꓳ ꓡꓱ ꓥ ꓟ ꓑꓶꓸ ꓓꓴ ꓮꓽ ꓠꓱ ꓗꓪ ꓟ ꓡ ꓞꓳ ꓐꓴˍ ꓟꓲ ꓪꓴꓸ ꓡꓰ ꓜꓶꓻ ꓗꓪ ꓪꓴꓽ ꓡ ꓠꓹ ꓟ ꓠꓬ ꓐꓹ ꓐ ꓟꓹ ꓟ ꓘꓶꓽ ꓔꓯ ꓠ ꓠꓹ ꓟ ꓑꓶꓸ ꓓꓴ ꓪꓴꓽ ꓡꓳ ꓫꓬꓼ ꓐꓷ꓿ ꓣꓳ ꓖꓶ ꓤ ꓠꓱ ꓔ ꓕꓽ ꓮꓽ ꓐꓽ ꓐꓴ ꓠꓲ ꓢꓳ ꓦꓬ ꓙꓰ ꓙꓳꓽ ꓦꓬ ꓙꓰ ꓢꓷꓸ ꓠꓲꓹ ꓢꓳ ꓐꓯ ꓕꓽ ꓥ ꓠꓴꓽ ꓜꓶꓻ ꓗꓪ ꓠꓽ ꓥ ꓠꓴꓽ ꓠꓽ ꓥ ꓠꓴꓽ ꓠꓽ ꓢꓷꓸ ꓠꓲꓹ ꓢꓳ ꓖꓴ ꓠꓽ ꓠꓬꓲ ꓪꓽ ꓚꓲ ꓟꓵꓽ ꓗꓪ ꓢꓳ ꓪꓰ ꓥꓳ ꓫꓬ ꓠꓲ ꓡꓯꓼ ꓙꓰ ꓟ ꓓꓱꓼ ꓟꓯꓻ ꓚꓪ ꓙꓳꓽ ꓦꓬꓼ ꓖꓬ ꓪ ꓡꓰ ꓖꓰ ꓙꓳ ꓡꓳ ꓘꓳꓽ ꓡꓳ ꓓꓳ ꓙ ꓡꓽ ꓓꓽ ꓬꓰ ꓟ ꓙꓳ ꓙꓳ ꓖꓼ ꓵ ꓙꓳ ꓖꓼ ꓧꓪ ꓙꓳ ꓪꓴꓸ ꓤ ꓦꓯꓸ ꓟꓶ ꓘꓶꓽ ꓐꓯ ꓢꓳ ꓡꓽ ꓬꓰ ꓐꓰ ꓡꓽ ꓬꓰ ꓪꓴꓸ ꓡꓰ ꓔꓲ ꓠꓲ ꓪꓴꓸ ꓕꓽ ꓢꓳ ꓪꓽ ꓐꓯ ꓕꓽ ꓢꓳ ꓪꓽ ꓐꓯ ꓥꓳ ꓤ ꓡꓯꓼ ꓙꓰ ꓖꓶ ꓟꓯꓼ ꓥꓳ ꓤ ꓪꓴꓸ ꓡꓰ ꓪꓴꓸ ꓡꓰ ꓔ ꓗꓪ ꓛꓲ ꓪꓴꓸ ꓡꓰ ꓔꓳꓸ ꓫꓵꓽ ꓖꓶ ꓕꓲ ꓐꓱ ꓙꓳ ꓞꓳ ꓟꓳꓽ ꓠꓲ ꓠꓬ ꓙꓲ ꓙꓲ ꓢꓳ ꓐꓯ ꓖꓶ ꓙꓲ ꓙꓲ ꓟꓽ ꓢꓳ꓿ ꓪꓴꓸ ꓡꓰ ꓙꓳꓽ ꓘꓰꓹ ꓘꓰꓹ ꓓꓴ ꓟ ꓪꓴꓸ ꓡꓰ ꓘꓰꓹ ꓔ ꓗꓸ ꓠꓯꓸ ꓪꓴꓸ ꓕꓶꓻ ꓛꓱꓼ ꓡ ꓐꓯ ꓕꓽ ꓟꓽ ꓛꓱꓼ ꓡ ꓟ꓿ ꓮꓽ ꓐꓽ ꓟ ꓠꓬ ꓮ ꓡꓲ ꓐꓯ ꓠꓬ ꓮ ꓡꓲ꓾ ꓮꓽ ꓐꓽ ꓟ ꓠꓬ ꓢ-ꓓꓯ ꓢꓲ ꓗꓪ ꓖꓰ ꓐꓯ ꓠꓬ ꓖꓰ꓾ ꓖꓪ ꓢꓳ ꓐꓯ ꓠꓬ ꓢꓳ ꓔ ꓪꓴꓸ ꓡꓰ ꓬꓰ-ꓢꓴ ꓕꓲ ꓜꓴꓻ ꓟ ꓡ ꓬꓲ ꓜꓶꓻ ꓠꓯꓸꓼ ꓗꓪ ꓖꓶ ꓞꓳ ꓙꓲꓻ ꓒꓬꓱꓼ ꓡꓳ ꓫꓬꓹ ꓐꓷ꓿ ꓮꓽ ꓐꓽ ꓟ ꓕꓲ ꓖ ꓐꓯ ꓕꓲ ꓖ ꓫꓵꓸ ꓔ ꓢꓴ ꓜꓴꓻ ꓟ ꓡ ꓠꓲ ꓮ ꓡꓲ ꓥ ꓟꓲ ꓞꓳ ꓙꓲꓻ ꓒꓬꓱꓼ ꓡ ꓟꓽ ꓓ ꓐꓷ꓿ ꓮꓽ ꓠꓱ ꓗꓪ ꓟ ꓡ ꓞꓳ ꓔꓯ ꓡꓳꓸ ꓠꓬ ꓕꓯ ꓕꓱ ꓗꓪ ꓠꓬꓲꓽ ꓢ ꓡꓲ ꓣꓳ ꓙꓳˍ꓿ ꓬꓲ ꓚꓰꓹ ꓪꓴꓸ 37 ꓕꓱ 2 ꓝꓲꓸ ꓗꓪ꓾ ꓬꓲ ꓚꓰꓹ ꓬꓲ ꓪꓴꓸ 37 ꓕꓱ 2 ꓝꓲꓸ ꓗꓪ ꓕꓱ ꓟ ꓠꓽ ꓬꓳ-ꓢꓷ ꓔꓲ ꓥ ꓪ꓿ 37 ꓕꓱ 2 ꓝꓲꓸ ꓠꓯꓸꓼ ꓗꓪ 1 ꓝꓲꓸ ꓗꓪ ꓚꓳ ꓵ ꓠꓲ ꓬ-ꓗꓴ ꓠꓬ ꓬꓲ ꓐꓹ ꓐ ꓞꓳ ꓬꓯꓼ ꓟꓴ ꓗꓷ ꓟ ꓘꓷ-ꓠ ꓟꓵꓽ ꓗꓪ ꓔꓬ ꓡꓳ꓿ ꓕꓱ ꓟ ꓠꓬ ꓬ-ꓗꓴ ꓬꓲ ꓫꓵꓽ ꓚ ꓥ ꓡꓳ꓿ ꓬꓳ-ꓢꓷ 17 ꓘꓳꓼ ꓙꓳˍ ꓕꓯ ꓬꓲ ꓮꓸ ꓬꓲꓼ ꓐꓴˍ ꓐꓰ ꓛꓵꓼ ꓜꓴ ꓣꓳ ꓜꓴ ꓡꓳꓸ ꓔꓬ ꓡꓳ꓿ ꓤ ꓖꓴ ꓡꓯꓸ ꓤ ꓠꓬ ꓬꓲ ꓐꓹ ꓐ ꓤ ꓟꓶ ꓐꓲ-ꓡ-ꓧ ꓐꓰ ꓝꓶ ꓡꓶ ꓐ ꓬꓲ ꓤ ꓐꓴˍ ꓐꓰ ꓕꓲ ꓪꓺꓼ ꓔꓬ ꓡꓳ꓿ ꓬꓳ-ꓢꓷ ꓠꓬ ꓬꓲ ꓪꓽ ꓥꓶˍ ꓟ ꓓꓳꓽ ꓬꓲ ꓪꓽ ꓐꓹ ꓐ ꓔꓯ ꓐꓯ ꓖꓶˍ ꓡꓳ꓿ ꓔꓲ ꓗꓪ ꓬꓳ-ꓢꓷ ꓙ ꓖꓴ ꓠꓬ ꓣꓳ ꓖꓶ ꓢꓷꓸ ꓖꓶ ꓢꓷꓸ ꓟ ꓑꓶꓸ ꓓꓴ ꓮꓽ ꓘꓶꓹ ꓐꓯ ꓟꓽ ꓛꓵ꓿ ꓬꓳ-ꓢꓷ ꓕꓱ ꓟ ꓠꓽ ꓠꓲ ꓬꓲ ꓪꓽ ꓕꓲ ꓠꓱ ꓮꓽ ꓙꓵ ꓢꓴ ꓪꓴꓸ ꓓꓵ ꓗꓪ ꓮꓽ ꓐꓽ ꓮ ꓟ ꓔꓯ ꓐꓯ ꓓꓻ ꓫꓵꓽ ꓟꓸ ꓠꓸ ꓫꓵꓽ ꓬꓳ-ꓢꓷ ꓥ ꓐꓷ ꓐꓯˍ ꓟ ꓔꓯ ꓢꓷꓸ ꓪ ꓓꓻ꓿ ꓕꓱ ꓡꓱ ꓟꓸ ꓠꓸ ꓟ ꓑꓶꓸ ꓓꓴ ꓬꓲ ꓒ ꓖꓶ ꓠꓲ ꓪꓴꓸ ꓡꓰ ꓮꓽ ꓙꓵ ꓓꓯꓽ ꓢ ꓙꓳˍ ꓔꓲ ꓬꓳ-ꓢꓷ ꓔꓯ ꓔꓲ ꓠꓵ ꓠꓲꓽ ꓟ ꓟꓳꓸ ꓖꓶˍ ꓐꓷ꓿ ꓮꓸ ꓫꓵ ꓪꓴꓸ ꓠꓬꓲ ꓥ ꓐꓯ ꓓꓽ ꓮꓽ ꓟ ꓡꓰ ꓮꓽ ꓟ ꓔꓯ ꓡꓰ ꓟꓽ ꓙꓲ ꓖꓶ ꓗꓪ ꓠꓬꓲ ꓫꓵꓽ ꓐꓴ ꓞꓶꓽ ꓐ ꓢ ꓕꓲ ꓘꓱꓹ ꓕꓲ ꓔꓲ ꓙꓵꓽˍ ꓐꓷ꓿ ꓮ ꓕꓯ ꓣꓳ ꓖꓶ ꓠꓲꓹ ꓢꓪꓸ ꓠꓬꓲ ꓠꓯ ꓠꓴ ꓡꓰ ꓥ ꓔꓯ ꓠꓲꓹ ꓠꓵ꓾ ꓥ ꓡꓰ ꓠꓴ ꓔꓯ ꓠꓲꓹ ꓠꓵ ꓐꓯ ꓕꓽ ꓠꓽ ꓠꓲ ꓠꓵ ꓠꓲꓹ ꓕꓱ ꓟ ꓠꓽ ꓠꓲ ꓬꓲ ꓐꓶꓹ ꓕꓶꓻ ꓡꓰˍ ꓥ꓿ ꓣꓳ ꓠꓬ ꓠꓲꓹ ꓠꓵ ꓖꓶ ꓖꓳ ꓢꓯꓼ ꓣꓳ ꓟ ꓮ ꓡꓲ ꓖꓶ ꓟꓽ ꓔ ꓕꓽ ꓠꓽ ꓠꓲ ꓒꓬꓱꓼ ꓡ ꓟꓽ ꓓ ꓟ ꓡꓰ ꓐꓰ ꓬꓳ-ꓢꓷ ꓠꓬ ꓮꓽ ꓐ ꓮ ꓟ ꓬꓲ ꓒ ꓬꓲ ꓟ ꓔꓯ ꓮꓽ ꓘꓶꓸ ꓠꓲꓹ ꓠꓵ ꓢꓲ ꓠꓲ ꓬꓲ ꓮ ꓬꓲꓼ ꓐꓴ ꓥ ꓟꓲ ꓟꓸ ꓟꓽ ꓠ꓾ ꓬꓲ ꓮ ꓬꓲꓼ ꓐꓴ ꓟꓸ ꓟꓽ ꓠ ꓟ ꓑꓶꓸ ꓓꓴ ꓮꓽ ꓐꓽꓳ ꓕꓱ ꓡꓱ ꓥ ꓐꓯ ꓓꓴ ꓪꓽ ꓗꓳꓹ ꓔ ꓓꓴ ꓟ ꓙꓳ ꓡꓽ ꓡ ꓢꓲ ꓠꓲ ꓕꓱ ꓐꓯ ꓕꓽ ꓠꓽ ꓠꓲ ꓬꓲ ꓮ ꓬꓲꓼ ꓐꓴ ꓠꓽ ꓠꓲ ꓬꓳ-ꓢꓷ ꓔꓯ ꓮꓽ ꓘꓶꓸ ꓠꓲꓹ ꓜꓳ꓿ ꓣꓳ ꓮꓸ ꓫꓵ ꓖꓶ ꓬꓰ ꓟꓽ ꓙꓲ꓾ ꓮꓸ ꓫꓵ ꓕꓲ ꓟ ꓖꓶ ꓬꓰ ꓟꓽ ꓙꓲ꓿ ꓕꓱ ꓟ ꓠꓬꓲꓽ ꓟ ꓑꓶꓸ ꓓꓴ ꓬꓳ-ꓢꓷ ꓔꓬ ꓟ ꓑꓶꓸ ꓓꓴ ꓬꓲ ꓠꓲ ꓣꓳ ꓣꓳ ꓐꓯ ꓟꓸ ꓔ ꓢꓲ ꓮꓽ ꓐꓽ ꓐꓴ ꓮ ꓟ ꓐꓴ ꓠꓲꓹ ꓢꓲꓽ ꓫꓬ ꓪ ꓐꓯ ꓓꓴ ꓟ ꓬꓳ-ꓢꓷ ꓕꓱ ꓡꓱ ꓬꓳ-ꓢꓷ ꓔꓯ ꓕꓱ ꓡꓱ ꓮꓽ ꓘꓶꓸ ꓠꓲꓹ ꓜꓳ꓿ ꓠꓲꓹ ꓜꓳ ꓟ ꓤ ꓟꓶ ꓠꓬꓲ ꓠꓯꓸꓼ ꓗꓪ ꓪꓴ-ꓢ ꓥ ꓟꓲ ꓮ ꓡꓲ ꓥ ꓡꓰ ꓟꓽ ꓢꓷ꓿ ꓬꓲ ꓒ ꓬꓲ ꓟ ꓔꓯ ꓠ ꓠꓹ ꓟ ꓑꓶꓸ ꓓꓴ ꓪꓴ-ꓢ ꓟꓲ ꓬꓳ-ꓢꓷ ꓔꓯ ꓪꓴꓸ ꓡꓰ ꓔꓲ ꓠꓲ ꓗꓹ ꓛꓲ ꓐꓷ꓿ ꓗꓹ ꓛꓲ ꓟ ꓑꓶꓸ ꓓꓴ ꓬꓲ ꓟꓬ ꓟ ꓘꓳ ꓟꓸ ꓪꓴꓽ ꓘꓹ ꓬꓳ-ꓢꓷ ꓜꓶꓻ ꓠꓯꓸꓼ ꓗꓪ ꓮ ꓡꓲ ꓒꓬꓱꓼ ꓡ ꓠ ꓗꓹ ꓟ ꓠꓯꓸ ꓗꓷ ꓗꓸ ꓠꓯꓸ ꓜꓶꓻ ꓗꓪ ꓮ ꓡꓲ ꓒꓬꓱꓼ ꓡ ꓥ ꓐꓯˍ ꓟ ꓔꓯ ꓟꓳꓸ ꓡꓰ ꓬꓲꓼ ꓟꓬ ꓟ ꓒꓶꓻ ꓩꓴ ꓡ ꓕꓽ ꓜ ꓧꓶꓹ ꓟ ꓞꓲ ꓔꓲꓸ ꓧꓶꓹ ꓬꓲ ꓜ ꓧꓶꓹ ꓟ ꓔꓯ ꓪꓴꓸ ꓓꓵ ꓕꓵꓼ ꓡ꓿ ꓮ ꓑ ꓗꓸ ꓠꓯꓸ ꓕꓲ ꓦꓬꓼ ꓬꓲꓼ ꓟꓬ ꓘꓳ ꓥꓳ ꓐꓯ ꓠꓬ ꓗꓴ ꓜꓽ ꓟ ꓞꓲ ꓔꓲꓸ ꓢꓶꓽ ꓬꓲ ꓗꓴ ꓜꓽ ꓟ ꓔꓯ ꓪꓴꓸ ꓓꓵ ꓕꓵꓼ ꓡ꓿ ꓕꓲ ꓡꓰ ꓔꓲꓸ ꓕꓲ ꓡꓰ ꓡꓳꓼ ꓬꓲ ꓔ ꓤ ꓠꓬꓲ ꓬꓲ ꓞꓲ ꓫꓵꓽ ꓘꓳꓼ ꓖꓼ ꓡꓰ ꓖꓼ ꓙꓵꓻ ꓔꓲ ꓡꓳꓼ ꓥꓳ꓿ ꓢꓷꓸ ꓖꓶ ꓢꓷꓸ ꓝꓲꓸ ꓔꓲ ꓥꓳ꓿ ꓖꓳ ꓡꓱ ꓖꓶ ꓬꓲ ꓖꓼ ꓘꓶꓸ ꓮ ꓡꓲ ꓥ ꓬꓲ ꓟꓽ ꓢꓷꓸ ꓬꓲ ꓬꓲꓼ ꓐꓴ ꓔꓯ ꓖꓶ ꓗꓹ ꓛꓲ ꓠꓲ ꓚ ꓟꓸ ꓖꓳ ꓬꓲ ꓟꓽ ꓢꓷꓸ ꓮ ꓡꓲ ꓮ ꓡꓲ ꓪꓴꓸ ꓡꓰ ꓚ ꓟꓸ ꓚꓳ ꓐꓷ꓿ ꓚ ꓟꓸ ꓚꓳ ꓕꓯ ꓠꓲ ꓕꓱ ꓟ ꓟꓽ ꓢꓰꓼ ꓩꓴ ꓠꓬ ꓟꓽ ꓓ꓿ ꓕꓱ ꓟ ꓠꓬꓽ ꓕ ꓑꓳꓸ ꓕꓱ ꓟ ꓙꓳꓽ ꓕ ꓑꓳꓸ ꓠꓬ ꓣꓳ ꓐꓱ ꓮꓸ ꓫꓵꓹ ꓒꓬꓱꓼ ꓡ ꓟꓽ ꓓ꓿ ꓮꓽ ꓐꓽ ꓬꓲ ꓔꓯ ꓠꓲꓹ ꓠꓵ ꓪꓴ-ꓢ ꓠꓬ ꓐꓰ ꓬꓲ ꓔꓯ ꓦ ꓐꓬꓱꓽ ꓕꓱ ꓟꓳꓸ ꓓꓻ ꓕꓽ ꓠꓽ ꓠꓲ ꓕꓱ ꓟ ꓠꓽ ꓠꓲ ꓟꓽ ꓓ ꓪ ꓣꓳ ꓓꓯꓽ ꓢꓲ ꓗꓪ ꓬꓲ ꓧꓪꓸ ꓒ ꓣꓳ ꓓꓯꓽ ꓢꓲ ꓗꓪ ꓙꓵꓽ ꓢꓴ ꓗꓪꓽ ꓢꓴ ꓒꓬꓱꓼ ꓡ꓿ ꓙꓳ ꓙꓳ ꓬꓲ ꓓꓴ ꓓꓰꓺ ꓞꓲ ꓔꓲꓸ ꓣꓳ ꓕꓲ ꓣꓳ ꓟ ꓠꓲ ꓣꓳ ꓔꓯ ꓙꓵꓽ ꓡ ꓕꓽ ꓣꓳ ꓖꓶ ꓟꓲ ꓓꓳꓽ ꓟꓽ ꓙꓳ ꓪ ꓐꓯ ꓢꓲ ꓠꓲ ꓬꓲ ꓕꓲ ꓠꓱ ꓐꓴ ꓖꓼ ꓘꓶꓸ ꓗꓹ ꓟꓽ ꓛꓵ ꓠꓲꓹ ꓟ ꓘꓶꓸ ꓦꓶ ꓪꓴꓸ ꓡꓰ ꓔ ꓟ ꓤ ꓟꓶ ꓠꓬꓲ ꓗꓪ ꓬꓲ ꓐꓹ ꓐ ꓡꓰ ꓖꓶ ꓮ ꓣꓳ ꓡꓳꓸ ꓖꓳ ꓗꓪ ꓙꓰ ꓝꓲ ꓢꓲ ꓠꓲ ꓥ ꓠꓹ ꓬꓲꓼ ꓐ ꓡꓰ ꓔꓬ ꓢꓲ ꓐꓯ ꓓꓴ ꓟ ꓪꓴꓸ ꓡꓰ ꓝꓲ ꓢꓲ ꓠꓲ ꓑ ꓑ ꓤ ꓔꓯꓹ ꓖꓶ ꓙꓰ ꓐꓬꓽ ꓤ ꓔꓯꓹ ꓖꓶ ꓙꓰ ꓕꓱ ꓡꓱ ꓬꓰ ꓝꓲ ꓓꓴ ꓟ ꓥꓳ꓿ ꓖꓳ ꓕꓯ ꓬꓳ-ꓢꓷ ꓔꓯ ꓠꓲꓹ ꓖꓳꓼ ꓢꓲ ꓠꓲ ꓣꓳ ꓟꓲ ꓓꓶꓽ ꓘꓴ ꓡꓳ ꓩꓴ ꓣꓳ ꓐꓲ ꓠ ꓠꓲ ꓬꓰ ꓓꓴ ꓟ ꓠꓽ ꓠꓲ ꓬꓲ ꓪꓽ ꓠꓲ ꓠꓲꓸ ꓐꓯꓼ ꓢꓴ ꓠꓲ ꓮꓽ ꓙꓵ ꓢꓰꓼ ꓩꓴ ꓡꓯ꓿ ꓣꓳ ꓟꓶ ꓟꓶ ꓕꓱ ꓢꓰꓼ ꓡꓯ ꓐꓱ ꓫꓬ ꓠꓯ ꓪꓴꓸ ꓖꓶ ꓣꓳ ꓐꓲ ꓠ ꓠꓽ ꓠꓲ ꓮ ꓒꓴ ꓟ ꓥꓳ ꓫꓬ ꓠꓲ ꓬꓲ ꓠꓲꓹ ꓟ ꓗꓪ ꓪꓴ-ꓢ ꓔꓯ ꓙꓳ ꓒꓵꓽ ꓟ ꓔꓯ ꓙꓳ ꓟ ꓑꓶꓸ ꓓꓴ ꓮ ꓡꓲ ꓔ ꓐꓯ ꓕꓯ ꓣꓳ ꓠꓽ ꓬꓲ ꓫꓵꓽ ꓓꓳ ꓡ ꓠꓽ ꓕꓽ ꓧꓶꓸ ꓡꓯ꓾ ꓬꓲ ꓫꓵꓽ ꓟꓽ ꓓꓳ ꓡ ꓬꓲ ꓓꓽ ꓬꓲ ꓦꓲ ꓟꓶꓽ ꓢꓲ ꓫꓵꓽ ꓝꓲ ꓡꓯ꓾ ꓙꓳ ꓟꓲ ꓓꓵꓽ ꓘꓴ ꓕꓲ ꓟ ꓙꓳ ꓟꓲ ꓠꓯ ꓘꓴ ꓟ ꓗꓪ ꓞꓷꓹ ꓞꓰꓻ ꓪꓴ ꓡꓯ꓾ ꓪꓴꓸ ꓕꓽ ꓬꓲ ꓓꓽ ꓬꓲ ꓫꓵꓽ ꓥꓳ꓿ ꓪꓴꓸ ꓕꓽ ꓬꓲ ꓫꓵꓽ ꓟ ꓟꓽ ꓧꓳꓸ ꓣꓴ ꓫꓬ ꓠꓲ ꓐꓯ ꓓꓴ ꓟ ꓕꓱ ꓡꓱ ꓕꓱ ꓡꓱ ꓖꓪ ꓙꓱ꓿ ꓪꓴꓸ ꓕꓽ ꓬꓲ ꓬꓲꓼ ꓚꓴꓽ ꓬꓰ ꓟ ꓠꓽ ꓠꓲ ꓬꓲ ꓠꓬꓲ ꓤ ꓐꓴ ꓟꓽ ꓟꓳꓻ ꓕꓽ ꓪꓴꓸ ꓡꓰ ꓟꓲ ꓓꓵꓽ ꓘꓴ ꓙꓳ ꓣꓴ ꓢꓲ ꓠꓲ ꓗꓪ ꓮꓽ ꓐꓽ ꓚ ꓡꓽ ꓬꓲ ꓝꓲ ꓓꓴ ꓥ ꓐꓯ ꓓꓴ ꓟ ꓣꓳ ꓐꓲ ꓠ ꓪꓴꓸ ꓡꓰ ꓚꓴꓽ ꓬꓰ ꓟ ꓓꓶꓽ ꓦ ꓠꓯ ꓪꓴꓸ ꓡꓰ ꓓꓶꓽ ꓠꓬꓲ ꓟ ꓤ ꓟꓶ ꓠꓬꓲ ꓠꓯꓸꓼ ꓗꓪ ꓣꓳ ꓐꓲ ꓠ ꓟꓽ ꓔꓬ ꓕꓲ ꓑ ꓟ ꓗꓪ ꓬꓲ-ꓫꓲ-ꓟ-ꓡꓲ ꓡ ꓞꓳ ꓕꓲ ꓣꓳ ꓟ ꓮ ꓟꓳ ꓫꓵ ꓡꓰ ꓔꓲ ꓔꓶꓸ ꓡꓳ ꓙꓳ ꓶꓻ ꓡꓯꓼ ꓬꓰ ꓢꓴ ꓟ ꓪꓴꓸ ꓡꓰ ꓡ ꓕꓽ ꓠꓽ ꓠꓲ ꓣꓳ ꓠꓬꓲ ꓤ ꓕꓱ ꓗꓪ ꓡꓴꓽ ꓦ ꓓꓴ ꓟ ꓙꓳ ꓗꓪ ꓫꓵ ꓓꓴ ꓟ ꓮꓸ ꓫꓵ ꓙꓲ ꓖꓴ ꓟꓽ ꓙꓳ꓿ ꓣꓳ ꓠꓬ ꓒꓴ ꓑꓸ ꓬꓰ ꓡꓯ꓾ ꓬꓲ ꓔꓯ ꓪꓽ ꓬꓰ ꓡꓯ꓾ ꓚꓳ ꓑꓸ ꓪꓽ ꓬꓰ ꓡꓯ ꓐꓯ ꓢꓲ ꓠꓲ ꓠꓬꓲꓽ ꓞꓲ ꓒꓯꓼ ꓑꓸ ꓬꓰ ꓓꓴ ꓟ ꓥꓳ꓿ ꓕꓱ ꓡꓰ ꓑꓸ ꓬꓰ ꓟ ꓤ ꓟꓶ ꓠꓬꓲ ꓠꓯꓸꓼ ꓗꓪ ꓕꓲ ꓚ ꓗꓸ ꓠꓯꓸ ꓕꓲ ꓚ ꓚꓪ ꓬꓲ ꓙꓲꓽ ꓟꓵꓽ ꓗꓪ ꓚꓳ ꓑꓸ ꓬꓳ-ꓠ ꓟꓶ ꓠꓽ ꓢꓳ ꓦꓲ ꓗꓪ ꓟꓲꓽ ꓬꓰ ꓖꓶ ꓒꓴ ꓗꓪ ꓡ꓾ ꓦ ꓐ ꓕꓲ ꓟ ꓞꓰꓹ ꓕꓲ ꓟ ꓒꓴ ꓗꓪ ꓡ꓾ ꓬꓳ-ꓢꓷ ꓠꓽ ꓕꓲ ꓜꓶꓻ ꓬꓲꓻ ꓫꓵˍ ꓟꓲ ꓒꓴ ꓕꓲ ꓒꓯꓼ ꓟꓲ ꓪ ꓓꓴ ꓟꓽ ꓙꓳ꓿ ꓪꓴꓻ ꓞꓰꓹ ꓦ ꓟ ꓑꓶꓸ ꓓꓴ ꓚꓳ ꓑꓸ ꓪꓴꓻ ꓞꓰꓹ ꓦ ꓟ ꓑꓶꓸ ꓓꓴ ꓪꓴꓸ ꓡꓰ ꓔꓳ ꓫꓵꓽ ꓥ ꓪ꓿ ꓪꓴꓸ ꓡꓰ ꓔ ꓟ ꓤ ꓟꓶ ꓠꓬꓲ ꓠꓯꓸꓼ ꓗꓪ ꓥ ꓟꓲ ꓮ ꓡꓲ ꓗꓪ ꓛꓲ ꓥ ꓟꓲ ꓬꓳ-ꓢꓷ ꓠꓬ ꓪꓴ-ꓢ ꓔꓯ ꓙꓳ ꓒꓵꓽˍ ꓟ ꓐꓰ ꓕꓱ ꓟ ꓠꓬ ꓕꓯ ꓡꓰ ꓟꓽ ꓧꓳꓽ ꓬꓰ ꓔꓲ ꓕꓲ ꓟ ꓔꓵꓸ ꓗꓷ ꓥ ꓟꓲ ꓢꓯꓼ ꓖꓶ ꓢꓴ ꓟꓽ ꓙꓳˍ ꓥ ꓟꓲ ꓪꓴ-ꓢ ꓔꓯ ꓠꓬ ꓕꓯ ꓥ ꓟꓲ ꓠꓻ ꓐ ꓕꓲ ꓗꓪ ꓗꓷ ꓔ ꓐꓷ꓿ ꓕꓱ ꓡꓱ ꓗꓷ ꓔ ꓟ ꓑꓶꓸ ꓓꓴ ꓪꓴ-ꓢ ꓐꓰ ꓮꓽ ꓐ ꓮꓽ ꓟ ꓐꓴ ꓠꓲꓹ ꓟ ꓟꓽ ꓫꓸ ꓡꓰ ꓕꓽ ꓗꓸ ꓠꓯꓸ ꓜꓻ ꓠꓬꓲ ꓫꓵꓽ ꓠꓬꓲ ꓓꓴ ꓖꓴ ꓔꓳꓹ ꓜꓳꓽ ꓓꓴ ꓟ ꓖꓶ ꓣꓳ ꓢꓷꓸ ꓓꓴ ꓟ ꓥꓳ꓿ ꓜꓻ ꓠꓬꓲ ꓫꓵꓽ ꓠꓬꓲ ꓔꓳꓹ ꓜꓳꓽ ꓡ ꓥ ꓟꓲ ꓜꓻ ꓠꓬꓲ ꓟꓽ ꓧꓪꓸ ꓡꓰ꓾ ꓟꓽ ꓧꓪꓸ ꓡꓰ ꓟ ꓑꓶꓸ ꓓꓴ ꓖꓳꓼ ꓠꓲꓹ ꓓꓽ ꓟ ꓜꓱꓽ ꓢꓲ ꓠꓲ ꓐꓱ ꓓꓴꓽ ꓗꓪ ꓠꓬꓲ ꓘꓳꓼ ꓐꓱ ꓩꓴ ꓓꓴ ꓟ ꓥꓳ ꓟ ꓥ꓿ ꓕꓱ ꓡꓱ ꓪꓴ-ꓢ ꓔꓯ ꓕꓱ ꓡꓱ ꓙꓳ ꓒꓵꓽ ꓖꓶ ꓕꓱ ꓡꓱ ꓪꓴꓸ ꓔꓲꓸ ꓢꓲ ꓤ ꓪꓴꓸ ꓔꓲꓸ ꓢꓲ ꓡꓱꓼ ꓬꓰ ꓮꓽ ꓐꓽ ꓟ ꓦꓲ ꓗꓪ ꓢ ꓢꓸ ꓔꓯꓹ ꓓꓰꓽ ꓙꓰ ꓟ ꓗꓪ ꓙꓳ ꓙꓳ ꓚꓳ ꓑꓸ ꓪꓴꓽ ꓙꓰ ꓚꓳ ꓑꓳꓸ ꓠꓽ ꓚꓳ ꓑꓳꓸ ꓡꓱꓼ ꓖꓰ ꓡꓳ꓿ ꓣꓳ ꓬꓳ-ꓢꓷ ꓥ ꓚꓰꓼ ꓥꓳ ꓐꓯ ꓥꓳ ꓐꓯ ꓠꓽ ꓠꓲ ꓮ ꓐꓶ ꓖꓯ ꓪꓴ-ꓢ ꓖꓯ ꓥ ꓖꓶ ꓖꓯ ꓮꓽ ꓐꓽ ꓟ ꓔꓯ ꓖꓶ ꓒꓵꓽ ꓦ ꓡꓰ ꓖꓯ ꓠꓬꓲꓸ ꓟꓲ ꓠꓴ ꓔꓯ ꓖꓶ ꓥ ꓠꓴ ꓠꓲꓹ ꓡꓶꓽ ꓠꓯꓸꓼ ꓗꓪ ꓖꓶ ꓢꓯꓸ ꓔꓬ ꓡꓰ ꓖꓯ ꓠꓴ ꓔꓯ ꓖꓶ ꓒꓵꓽ ꓡꓰ ꓖꓯ ꓠꓬꓲꓸ ꓟꓲ ꓥ ꓔꓯ ꓗꓪ ꓫꓸ ꓙꓵ ꓠꓬꓲ ꓟꓽ ꓓ ꓟ ꓠꓬꓲꓽ ꓘꓳꓼ ꓕꓲ ꓒꓵꓽ ꓟ ꓐꓱ ꓓꓴꓽ ꓗꓪ ꓐꓱ ꓩꓴ ꓡ ꓟ ꓮ ꓡꓲ ꓔ ꓠꓲ ꓕꓱ ꓡꓱ ꓗꓷ ꓡ ꓥ꓿ ꓣꓳ ꓠꓬ ꓐꓯ ꓪꓴꓸ ꓡꓰ ꓪꓽ ꓟ ꓘꓴ ꓠ ꓗꓹ ꓡ ꓠꓹ꓿ ꓖꓳ ꓡꓱ ꓥ ꓟꓲ ꓬꓳ-ꓢꓷ ꓮ ꓡꓲ ꓘꓴ ꓟꓽ ꓘꓴ ꓟꓽ ꓢꓷ꓿ ꓬꓳ-ꓢꓷ ꓠꓬ ꓢꓲ ꓡꓲ ꓐꓰ ꓔꓬ ꓪꓴ-ꓢ ꓡꓰ ꓬꓲ ꓔꓯ ꓗꓷ ꓡꓰ ꓝꓲˍ ꓟ ꓮ ꓡꓲ ꓫꓵꓽ ꓥ ꓟꓲ ꓕꓱ ꓡꓱ ꓔꓳꓹ ꓜꓳꓽˍ ꓟ ꓦꓬꓼ ꓠꓬꓲ ꓠꓯꓸꓼ ꓗꓪ ꓕꓱ ꓡꓱ ꓔ ꓕꓽ ꓗꓸ ꓠꓬ ꓥ ꓥ ꓟꓽ ꓥ ꓬꓲꓼ ꓟꓬ ꓘꓳꓽˍ ꓟ ꓗꓪ ꓠꓲ ꓡꓳ ꓠꓯ ꓬꓰ ꓗꓪ ꓚꓳꓸ ꓠꓲ ꓮꓸ ꓠꓬꓲꓽ ꓞꓶꓽˍ ꓟ ꓫꓵꓽ ꓘꓹ ꓓꓳ ꓡ ꓝꓲ꓿ ꓮ ꓪꓴꓸ ꓓꓽ ꓢꓲ ꓠꓲ ꓗꓪ ꓜꓻ ꓠꓱ ꓟ ꓫꓵꓽ ꓠꓱ ꓓꓳ ꓡ ꓝꓲ꓿ ꓕꓱ ꓡꓱ ꓔꓯ ꓐꓬꓱꓽ ꓓꓰꓽ ꓕꓲ ꓘꓳ ꓩꓴ ꓡ ꓕꓽ ꓩ-ꓣꓳ ꓬꓲ-ꓙꓲ ꓟꓵꓽ ꓗꓪ ꓩ-ꓣꓳ ꓪ ꓔꓲ ꓥ ꓟꓬꓽ ꓘꓶꓸ ꓓꓵꓽ ꓙ ꓪꓴꓽ ꓧꓶ ꓡꓰ ꓢꓲ ꓠꓲ ꓮ ꓬꓲ ꓬꓲꓼ ꓟꓬ ꓒꓶꓻ ꓗꓪ ꓡꓰ ꓟ ꓮ ꓗꓪ ꓙꓳˍ ꓟꓲ ꓐꓯ ꓓꓴ ꓟ ꓓꓽ ꓠꓬꓲ ꓒ ꓐꓴ ꓢꓷꓸ ꓠꓲꓹ ꓙꓳ ꓒ ꓐꓴ ꓠꓲꓽ ꓒ ꓢꓲ ꓒ ꓐꓴ ꓮꓽ ꓙꓵ ꓔꓯ ꓐꓯ ꓖꓶˍ ꓟꓲ ꓳ' ꓟꓽ ꓬꓲ ꓟꓸ ꓟꓲꓽ ꓒꓶꓻ ꓟꓽ ꓘꓴ ꓒꓶꓻ ꓟꓽ ꓘꓴ ꓡ ꓟ ꓑꓶꓸ ꓓꓴ ꓪꓴꓸ ꓕꓽ ꓮꓽ ꓠꓱ ꓟꓽ ꓠꓱ ꓧꓶꓸ ꓕꓯ ꓬꓲ ꓐꓱ ꓓꓴꓽ ꓗꓪ ꓓꓰꓽˍ ꓕꓯ ꓥ ꓡꓽ ꓞꓳ ꓠꓬꓲꓽ ꓣꓳ ꓬꓲꓼ ꓟꓬ ꓘꓳꓽˍ ꓟ ꓔꓯ ꓒꓶꓻ ꓢꓲ ꓠꓲ ꓕꓲ ꓣꓳ ꓔꓯ ꓢꓰꓼ ꓩꓴ ꓗꓪ ꓑꓸ ꓑꓸ ꓓꓯꓽ ꓢꓴ ꓟ ꓔꓯ ꓠꓽ ꓛꓱꓼ ꓡꓱꓼ ꓙꓲ ꓖꓶ ꓓꓳ ꓢꓴ ꓟ ꓔꓯ ꓠꓽ ꓠꓲ ꓩꓴ ꓗꓷ ꓪ꓿ ꓪꓴꓸ ꓕꓽ ꓪꓴꓸ ꓟ ꓓꓵꓽ ꓙ ꓞꓰꓹ ꓓꓵꓽ ꓙ ꓛꓲ ꓡꓳ ꓙꓳ꓿ ꓮ ꓠꓯ ꓥ ꓠꓴꓽ ꓐꓱ ꓓꓴꓽ ꓗꓪ ꓐꓱ ꓔꓬ ꓕꓽ ꓪꓴꓸ ꓡꓰ ꓐꓱ ꓫꓵꓽ ꓕꓲ ꓣꓳ ꓐꓷ꓿ ꓪꓴꓸ ꓡꓰ ꓠꓬ ꓦꓲ ꓐꓬꓱ ꓡ ꓞꓳ ꓥ ꓐꓯ ꓕꓽ ꓪꓴꓸ ꓗꓪ ꓙꓳ ꓘꓴ ꓓꓳ ꓡ ꓕꓽ ꓕꓲ ꓕꓶˍ ꓠꓲ ꓬꓲ ꓚꓰ ꓪꓴꓸ 41 ꓕꓱ 41 ꓝꓲꓸ ꓗꓪ ꓐꓯ ꓕꓽ ꓡꓯꓼ ꓠꓬꓲ ꓗꓷ ꓟ ꓪ ꓔꓲ ꓡꓯꓼ ꓠꓬꓲ ꓗꓷ ꓟ ꓣꓳ ꓢꓶꓽ ꓔꓯ ꓔꓱꓸ ꓪꓴ ꓡꓳ꓿ ꓮꓸ ꓫꓵ ꓪꓴꓸ ꓠꓬꓲ ꓥ ꓡ ꓪꓴ-ꓢ ꓠꓲ ꓚꓴꓽ ꓬꓲꓹ ꓓꓶꓽ ꓔ ꓟ ꓠꓽ ꓠꓬ ꓬꓲ ꓚꓰ ꓙꓳ ꓓꓶꓽ ꓩꓴ ꓡ ꓓꓴ ꓟ ꓤ ꓠꓱ ꓔ ꓕꓽ ꓡꓰ ꓓꓶꓽ ꓩꓴ ꓡ ꓓꓴ ꓟ ꓬꓲ ꓝꓲꓸ ꓟꓽ ꓑꓲ ꓡ ꓕꓽ ꓠꓽ ꓪꓴꓸ ꓡꓰ ꓮ ꓡꓲ ꓡꓰ ꓬꓲ ꓕꓱ ꓫꓵ ꓗꓪ ꓠꓯ ꓙꓽ ꓗꓪ ꓠꓽ ꓠꓽ ꓘꓶꓸ ꓔꓳꓹ ꓜꓳꓽ ꓫꓬꓼ ꓐꓷˍ ꓐꓯ ꓠꓯ ꓕꓱ ꓡꓰ ꓕꓲ ꓫꓵ ꓠꓽ ꓕꓲ ꓫꓵ ꓪꓴꓸ ꓡꓰ ꓔꓳꓹ ꓜꓳꓽ ꓚꓬꓹ ꓐꓷˍ꓿ ꓪꓴꓸ ꓡꓰ ꓥ ꓟꓲ ꓪꓴ-ꓢ ꓠꓲ ꓬꓲ ꓤ ꓬꓲ ꓠꓱ ꓔꓯ ꓟꓳꓸ ꓙ ꓔ ꓟ ꓐꓯ ꓘꓶ ꓠꓽ ꓠꓲ ꓮ ꓡꓲ ꓥ ꓟꓲ ꓬꓲ ꓝꓲꓸ ꓑꓲ ꓡ ꓕꓽ ꓮꓸ ꓫꓵ ꓗꓽ ꓡꓰ ꓗꓽ ꓟꓽ ꓓ ꓜꓶꓻ ꓗꓪ ꓕꓱ ꓡꓱ ꓒꓬꓱꓼ ꓡ ꓠꓹ ꓪꓽ ꓫꓬꓼ ꓐꓷ ꓐꓯ ꓓꓴ ꓟ ꓣꓳ ꓕꓱ ꓡꓱ ꓓꓵꓽ ꓙꓽ ꓓꓴ ꓙꓳ꓿ ꓠꓬꓲꓸ ꓟꓲ ꓣꓳ ꓕꓲ ꓜꓴꓻ ꓔꓯ ꓥ ꓟꓲ ꓪꓴꓸ ꓡꓰ ꓥꓳ꓿ ꓮ ꓟꓶ ꓥ ꓖꓶ ꓡꓰ ꓥꓳ꓿ ꓥ ꓠꓴꓽ ꓙ ꓖꓴ ꓡꓯꓸ ꓔ ꓕꓽ ꓪꓽ ꓧꓳꓽ ꓒ ꓬꓰ ꓗꓽ ꓡ ꓓꓴ ꓟ ꓡ ꓕꓲ ꓟꓳꓽ ꓬꓰ ꓔ ꓗꓽ ꓔ ꓥꓳ ꓟ꓿ ꓮꓳ ꓤ ꓠꓲ ꓜꓲꓽ ꓢꓴ ꓟꓬꓽ ꓘꓶꓸ ꓙꓳ ꓕꓲ ꓦꓬꓼ ꓕꓲ ꓪꓽ ꓧꓳꓽ ꓒ ꓕꓲ ꓘꓳꓼ ꓕꓲ ꓘꓳꓼ ꓪꓽ ꓧꓳꓽ ꓒ ꓔ ꓗꓹ ꓑꓳꓸ ꓕꓲ ꓚ ꓓꓯ ꓡ ꓟꓽ ꓘꓴ ꓕꓲ ꓡꓰ ꓐꓯ ꓥꓳ ꓡꓯ ꓗꓷ꓿ ꓮ ꓡꓲ ꓤ ꓓꓯ ꓡ ꓠꓹ ꓓꓯ ꓡ ꓟꓽ ꓠ꓿ ꓪꓴꓸ ꓡꓰ ꓐꓯ ꓪꓴꓸ ꓡꓰ ꓐꓯ ꓪꓴꓽ ꓫꓬꓼ ꓠꓯ ꓪꓴꓸ ꓡꓰ ꓥ ꓟꓲ ꓗꓸ ꓠꓯꓸ ꓐꓯ ꓪꓴꓸ ꓡꓰ ꓟꓸ ꓒ ꓤ ꓟ ꓓꓰ ꓠꓲ ꓐꓯ ꓠ ꓗꓹ ꓣꓳ ꓟꓽ ꓥ꓿ ꓪꓴꓸ ꓡꓰ ꓣꓳ ꓖꓶ ꓠꓲ ꓬꓲ ꓝꓲꓸ ꓟ ꓟꓽ ꓑꓲ ꓡ ꓕꓽ ꓪꓴꓸ ꓡꓰ ꓪꓴ-ꓢ ꓠꓲ ꓣꓳ ꓔꓯ ꓖꓶ ꓠꓲ ꓮ ꓡꓲ ꓕꓲ ꓣꓳ ꓔꓯ ꓖꓶ ꓠꓲ ꓬꓲ ꓒꓳ-ꓣꓷ-ꓖ-ꓟ ꓠꓯ ꓪꓴ-ꓢ ꓠꓲ ꓢꓱꓹ ꓖꓶ ꓔ ꓟ ꓠꓴ ꓜꓶꓻ ꓗꓪ ꓮ ꓡꓲ ꓒꓬꓱꓼ ꓡ ꓠꓹ ꓟꓯꓸ ꓟ ꓠꓬ ꓪꓴ-ꓢ ꓠꓽ ꓬꓲ ꓤ ꓬꓲ ꓠꓱ ꓔꓯ ꓪꓴꓸ ꓡꓰ ꓔꓲ ꓢꓱꓹ ꓓꓳ ꓫꓬꓹ ꓐꓷˍ꓿ ꓮ ꓕꓽ ꓠꓯ ꓪꓴꓸ ꓟ ꓟꓽ ꓪꓴꓸ ꓡꓰ ꓟꓽ ꓐꓲ ꓡ ꓟ ꓦꓬꓼ ꓠꓬꓲ ꓠꓯꓸꓼ ꓗꓪ ꓠꓬ ꓮꓽ ꓟꓬꓹ ꓫꓵꓽ ꓥ ꓟꓲ ꓜꓶꓻ ꓠꓯꓸꓼ ꓗꓪ ꓔꓳꓹ ꓜꓳꓽ ꓓꓴ ꓙꓳ ꓫꓬꓹ ꓐꓷ ꓐꓰ ꓬꓳ-ꓢꓷ ꓗꓪ ꓐꓰ ꓣꓳ ꓕꓱ ꓡꓱ ꓢꓳ ꓟꓶ ꓓ꓿ ꓣꓳ ꓥ ꓟꓲ ꓪꓴꓸ ꓡꓰ ꓣꓳ ꓜꓶꓻ ꓠꓯꓸꓼ ꓗꓪ ꓪꓴꓸ ꓡꓰ ꓪꓴ-ꓢ ꓔꓯ ꓥꓳ ꓡꓳꓸ ꓢꓲ ꓠꓲ ꓮꓸ ꓫꓵ ꓗꓪ ꓥ ꓟꓲ ꓙꓵꓽ ꓤ ꓙꓵꓽ ꓣꓳ ꓠꓲꓹ ꓟꓶ ꓕꓯ ꓟꓽ ꓔꓶ ꓪꓯ ꓠꓽ ꓟ ꓮꓽ ꓘꓶꓸ ꓣꓳ ꓚꓬꓹ ꓐꓯ ꓓꓴ ꓟ ꓠꓯ ꓮꓽ ꓠꓱ ꓟꓳ-ꓫꓲ ꓔꓯ ꓟꓲ ꓣꓳ ꓓꓵꓽ ꓙꓽ ꓠꓬꓲ ꓬꓲ ꓠꓬ ꓬꓲ-ꓢꓷ-ꓡꓰ ꓡ ꓞꓳ ꓔꓯ ꓚꓬꓴ ꓙ ꓠꓲꓹ ꓫꓸ꓾ ꓚꓬꓴ ꓙ ꓠꓲꓹ ꓫꓸ ꓟ ꓑꓶꓸ ꓓꓴ 40 ꓘꓳ ꓡꓳ ꓕꓽ ꓮꓽ ꓘꓶꓸ ꓪꓽ ꓠꓬꓲˍ ꓥꓳ꓾ ꓢꓯꓼ ꓙꓳˍ ꓥꓳ꓿ ꓮꓳ ꓓꓽ ꓠꓽ ꓠꓲ ꓚꓳ ꓗꓽ ꓖꓰ ꓚꓳ ꓗꓽ ꓖꓰ ꓢꓲ ꓠꓲ ꓦꓲ-ꓐꓬꓱ ꓡ ꓞꓳ ꓔꓯ ꓔꓱꓹ ꓗꓽ ꓠꓬꓲ꓾ ꓔꓱꓹ ꓗꓽ ꓠꓬꓲ ꓕꓽ ꓮ ꓡꓲ ꓬꓲ-ꓙꓲ ꓡ ꓞꓳ ꓟ ꓠꓲ ꓫꓸ ꓟꓴ ꓔꓬ ꓐꓷ ꓓꓶꓽ ꓡꓱꓸ ꓩꓴ ꓢꓯꓼ ꓫꓵꓽ ꓓꓰ ꓫꓵꓽ ꓐꓯ ꓢꓲ ꓠꓲ ꓖꓪ ꓘꓶꓽ ꓛꓲ ꓐꓬ ꓔꓵꓸ ꓦꓲ ꓗꓸ ꓠꓯꓸ ꓕꓲ ꓧꓪꓸ ꓖꓰ꓾ ꓗꓸ ꓠꓯꓸ ꓕꓲ ꓧꓪꓸ ꓖꓰ ꓕꓽ ꓬꓲ-ꓢꓷ-ꓡꓰ ꓡ ꓞꓳ ꓛꓳꓽ ꓬꓲ-ꓢꓷ-ꓡꓰ ꓡ ꓞꓳ ꓓꓶꓽ ꓡꓯꓽ ꓘꓳ ꓔꓬ ꓐꓷ ꓙꓳ꓿ ꓒꓯꓹ ꓕꓱ ꓟ ꓢꓳ ꓠꓲ ꓫꓸ ꓟꓳ ꓠꓬꓽ ꓜꓽ ꓟ ꓗꓪ ꓠꓴ ꓢꓴ ꓠꓴ ꓣꓳ ꓢꓴ ꓣꓳ ꓮꓸ ꓫꓵ ꓓꓶꓽ ꓧꓪ ꓣꓳ ꓬꓲꓼ ꓜꓽ ꓡꓰ ꓟꓽ ꓪꓴꓸ ꓠꓯꓹ ꓠꓴ ꓖꓶ ꓠꓯꓹ ꓥ ꓠꓯꓹ ꓐꓯ ꓓ꓿ ꓳ ꓠꓴ ꓮꓽ ꓟꓲ ꓕꓲ ꓣꓳ ꓟ ꓡꓰ ꓐꓰ ꓥ ꓠꓴ ꓔꓯ ꓓꓶꓽ ꓢꓰꓼ ꓐꓯ ꓥ꓾ ꓥ ꓠꓴ ꓔꓯ ꓐꓯ ꓟꓴ ꓘꓶꓽ ꓢꓴ ꓠꓴ ꓮꓽ ꓟ ꓡꓰ ꓥ ꓠꓴ ꓔꓯ ꓗꓶꓸ ꓦ ꓥ꓿ ꓕꓱ ꓡꓱ ꓕꓲ ꓚꓱꓹ ꓡꓳ ꓕꓽ ꓟꓳ-ꓫꓲ ꓬꓲ ꓠꓲꓽ ꓟ ꓗꓪ ꓞꓰꓹ ꓓꓵꓽ ꓙꓽ ꓡ ꓢꓲ ꓠꓬꓲ ꓪꓽ ꓚꓲ ꓡꓳ ꓬꓲ ꓕꓱ ꓣꓳ ꓮ ꓣꓳ ꓡꓳꓸ ꓖꓳ ꓗꓪ ꓘꓰꓻ ꓠ ꓗꓹ ꓣꓳ꓿ ꓖꓳ ꓗꓪ ꓮ ꓣꓳ ꓡꓳꓸ ꓔꓬ ꓟ 40 ꓘꓳꓼ ꓣꓳ ꓠꓲ ꓓꓵꓽ ꓙꓽ ꓢꓲ ꓠꓲ ꓟꓳꓸ ꓙꓽ ꓢꓲ ꓠꓲ ꓢꓯꓼ ꓩꓴ ꓓꓴ ꓟ ꓠꓽ ꓖꓽ ꓞꓳ ꓡꓳ ꓬꓰ ꓐꓯ ꓓꓴ ꓟ ꓠꓯ ꓪꓴ-ꓢ ꓠꓲ ꓠꓴ ꓟꓽ ꓓ ꓢꓲ ꓥ ꓟꓽ ꓪꓴꓸ ꓠꓬꓹ ꓢꓲ ꓥ ꓢꓲ ꓡꓲ ꓔꓬ ꓢꓲ ꓐꓯ ꓕꓽ ꓠꓽ ꓠꓲ ꓢꓲ ꓡꓲ ꓔꓬ ꓕꓽ ꓠꓲ ꓣꓳ ꓖꓽ ꓘꓶꓸ ꓟꓽ ꓧꓶ ꓡ꓿ ꓖꓳ ꓡꓱ ꓥ ꓟꓲ ꓟꓳ-ꓫꓲ ꓔꓯ ꓢꓯꓼ ꓩꓴ ꓗꓷ ꓕꓽ ꓩ-ꓣꓳ ꓦꓲ ꓗꓪ ꓔꓬ ꓟꓽ ꓪ ꓢꓲ ꓠꓲ ꓘꓰꓻ ꓓꓴ ꓟ ꓡꓯꓼ ꓟꓽ ꓕꓱ꓿ ꓳ ꓟꓴꓽ ꓗ ꓠꓯ ꓠꓬꓲ 40 ꓘꓳꓼ ꓡꓳꓼ ꓕꓽ ꓠꓽ ꓟꓶ ꓠꓽ 80 ꓘꓳꓼ ꓡꓳꓹ ꓬꓯꓼ ꓞꓳ ꓟꓳꓽ ꓥꓳ ꓡꓯ꓿ 80 ꓘꓳꓼ ꓡꓳꓼ ꓡ ꓕꓽ ꓠꓽ ꓠꓲ ꓟꓽ ꓓ ꓪ ꓕꓲ ꓕꓳ ꓠꓽ ꓠꓲ ꓬꓲ-ꓢꓷ-ꓡꓰ ꓔꓯ ꓚꓬꓴ ꓓꓴ ꓟ ꓖꓶ ꓚꓬꓴ ꓟꓽ ꓘꓴ ꓘꓴ ꓔꓲ ꓗ ꓡꓳ ꓫꓵꓽ ꓥꓳ꓿ ꓖꓳ ꓡꓱ ꓥ ꓟꓲ ꓪꓴ-ꓢ ꓠꓲ ꓕꓲ ꓑꓹ ꓠꓴ ꓔꓴ ꓓ ꓪ ꓐꓯ ꓓꓽ ꓠꓽ ꓮꓽ ꓘꓶꓸ ꓧꓳꓺ ꓔꓬ ꓥꓳ ꓡꓯ ꓥ꓿ ꓟꓳ-ꓫꓲ ꓖꓶ ꓘꓶꓽ ꓡꓰ ꓡ ꓔꓯ ꓢꓴ ꓡꓯ ꓐꓯ ꓠꓲ ꓔꓲ ꓡꓰ ꓧꓳꓺ ꓠꓽ ꓔꓲ ꓡꓰ ꓧꓳꓺ ꓮ ꓡꓲ ꓧꓳꓺ ꓡꓰ ꓠꓲ ꓪꓴ-ꓢ ꓔꓯ ꓧꓳꓺ ꓧꓪ ꓟꓽ ꓓ꓿ ꓠꓴ ꓡ ꓛꓲ ꓟ ꓔꓯ ꓮꓽ ꓟ ꓬꓲ ꓚꓰꓼ ꓦ ꓕꓱ ꓡꓱ ꓐꓯ ꓡ ꓕꓽ ꓠꓽ ꓠꓲ ꓒꓳꓹ ꓖꓶ ꓓꓴ ꓟꓽ ꓙꓳ꓿ ꓕꓱ ꓡꓱ ꓗꓹ ꓟ ꓑꓶꓸ ꓓꓴ ꓪꓴ-ꓢ ꓠꓲ ꓬꓲ ꓝꓲꓸ ꓑꓲ ꓡ ꓕꓲ ꓠꓬꓲ ꓟ ꓪꓴꓸ ꓡꓰ ꓣꓳ ꓐꓱ ꓶ ꓟꓲꓽ ꓟ ꓠꓽ ꓠꓲ ꓪꓴꓸ ꓡꓰ ꓔꓲ ꓛꓱꓼ ꓡ ꓚꓰꓼ ꓐꓷ꓿ ꓮ ꓡꓲ ꓥ ꓟ ꓑꓶꓸ ꓓꓴ ꓣꓳ ꓙ ꓖꓴ ꓙ ꓡꓯꓹ ꓐꓴ ꓮ ꓡꓲ ꓕꓲ ꓣꓳ ꓥ ꓟꓲ ꓣꓳ ꓜꓶꓻ ꓠꓯꓸꓼ ꓗꓪ ꓪꓴ-ꓢ ꓡꓰ ꓬꓲ ꓤ ꓬꓲ ꓠꓱ ꓐꓱ ꓶ ꓠꓽ ꓪꓴ-ꓢ ꓡꓰ ꓜꓶꓻ ꓠꓯꓸꓼ ꓗꓪ ꓟꓳꓸ ꓙ ꓔ ꓟ ꓕꓱ ꓕꓲ ꓙꓳˍ ꓥꓳ꓿ ꓖꓳ ꓡꓱ ꓬꓰ ꓖꓳ ꓟ ꓑꓶꓸ ꓓꓴ ꓣꓳ ꓮꓽ ꓐꓽ ꓟ ꓧꓪꓽ ꓖꓳ ꓓꓱ ꓗꓪ ꓦꓵꓻ ꓢꓴ ꓮ ꓑ ꓮ ꓬꓽ ꓕꓱ ꓟ ꓔꓯ ꓜꓶꓻ ꓦꓬꓼ ꓠꓬꓲ ꓠꓯꓸꓼ ꓗꓪ ꓒꓵꓽˍ ꓠꓬ ꓪꓴꓽ ꓡ ꓟꓴ ꓡ ꓚꓱꓹ ꓢꓷꓸ ꓡ ꓗꓴꓸ ꓡ ꓚꓱꓹ ꓓꓽ ꓟ ꓒꓬꓱꓼ ꓡ꓿ ꓕꓱ ꓟ ꓵ ꓢꓲꓽ ꓕꓱ 2 ꓕꓱ 16 ꓝꓲꓸ 18 ꓝꓲꓸ ꓗꓪ ꓵ ꓢꓲꓽ ꓕꓱ ꓪꓴꓸ ꓗꓪ ꓥ ꓠꓬꓲ ꓢꓲ ꓡꓯ꓿ ꓮ ꓕꓯ ꓦꓵꓻ ꓢꓴ ꓔꓯ ꓒꓵꓽˍ ꓟ ꓑꓶꓸ ꓓꓴ ꓐꓯ ꓓꓴ ꓟ ꓔꓯ ꓢꓲ ꓖꓲ ꓠꓬꓹ ꓫꓵˍ ꓟ ꓵ ꓢꓲꓽ ꓕꓱ 2 ꓕꓱ 16 ꓝꓲ 18 ꓝꓲ ꓱ ꓧ ꓫꓴ ꓪ ꓔꓲ ꓣꓱꓽˍ ꓟ ꓫꓵꓻ ꓘꓳ ꓕꓲ ꓘꓳ ꓕꓱ ꓐꓶ ꓟꓲ ꓔ ꓟ ꓞꓲ ꓦ ꓗꓪ ꓵ ꓢꓲꓽ ꓕꓱ ꓔꓯ ꓪ ꓔꓲ ꓦꓲ ꓗꓪ ꓧꓳꓽ ꓓꓵꓽ ꓙꓰˍ ꓡꓳ꓿ ꓪ ꓔꓲ ꓠꓬ ꓠꓱꓸ ꓐꓯꓼ ꓤ ꓟꓶ ꓤ ꓐꓴ ꓮꓽ ꓙꓵ ꓔꓯ ꓢꓷꓸ ꓟꓽ ꓞꓲ ꓵ ꓢꓲꓽ ꓕꓱ ꓔꓯ ꓠꓲꓹ ꓠꓵˍ ꓡꓳ꓿ ꓖꓳ ꓡꓱ ꓢꓲ ꓵ ꓢꓲꓽ ꓕꓱ ꓠꓬ ꓠꓱꓸ ꓐꓯꓼ ꓤ ꓟꓶ ꓡꓯꓸ ꓚꓵ ꓮꓽ ꓙꓵ ꓕꓯꓽ ꓢꓲ ꓗꓪ ꓣꓱꓽ ꓛꓰˍ ꓐꓰ ꓠꓵꓻ ꓠꓲꓹ ꓟꓶ ꓡꓰˍ ꓠꓬꓲ ꓪ ꓔꓲ ꓡꓰ ꓵ ꓢꓲ ꓕꓱ ꓪꓴꓸ ꓓꓵ ꓗꓪ ꓪ ꓔꓲ ꓟ ꓪꓴꓸ ꓛꓴꓽ ꓘꓳꓹ ꓖꓶ ꓢꓲ ꓪ ꓫꓵ ꓕꓲ ꓬꓲ ꓛꓲ ꓪ ꓔꓲ ꓣꓱꓽ ꓝꓲˍ ꓡꓳ꓿ ꓕꓱ ꓟ ꓵ ꓢꓲ ꓕꓱ ꓐꓯˍ ꓟ ꓠꓽ ꓠꓲ ꓟꓽ ꓓꓵ ꓘꓶꓻ ꓠꓲ ꓦꓵꓻ ꓪꓴꓽ ꓡ ꓟ ꓤ ꓟꓶ ꓤ ꓕꓲ ꓣꓳ ꓥꓳ꓿ ꓮ ꓡꓲꓳ ꓐꓯ ꓠꓬ ꓬꓲ ꓮ ꓪꓴ ꓮꓸ ꓟꓲꓽ ꓕꓲ ꓟꓹ ꓟ ꓪꓴꓸ ꓡꓰ ꓙꓳˍ ꓟ ꓑꓶꓸ ꓓꓴ ꓤ ꓛꓲ ꓓꓳ ꓥ ꓟꓽ ꓢꓷ ꓬꓲ ꓬꓲꓼ ꓟꓽ ꓓꓵ ꓘꓶꓻ ꓠꓲ ꓦꓵꓻ ꓪꓴꓽ ꓡ ꓫꓵꓽ ꓥ ꓙꓳ꓿ ꓮ ꓕꓯ ꓟ ꓵ ꓢꓲ ꓕꓱ ꓕꓱ ꓟ ꓗꓷ ꓠꓽ ꓘꓶꓸ ꓠ ꓠꓹ ꓫꓵꓽ ꓕꓲ ꓣꓳ ꓥ ꓐꓷ꓿ ꓮꓸ ꓫꓵ ꓠ ꓠꓹ ꓥ ꓐꓯ ꓕꓽ ꓠꓬ 2 ꓕꓱ 7 ꓝꓲꓸ 10 ꓝꓲꓸ ꓗꓪ ꓡꓳꓸ ꓠꓬ ꓕꓯ ꓬꓲ ꓠꓬ ꓦꓲ-ꓐꓬꓱ ꓟ ꓥ ꓬꓲ-ꓢꓷ-ꓡꓰ ꓟ ꓥ ꓐꓯ ꓓꓴ ꓟ ꓠꓽ ꓠꓲ ꓠꓴ ꓪꓽ ꓗꓴꓷꓼ ꓕꓽ ꓕꓱ ꓟꓽ ꓪꓴꓸ ꓔꓬ ꓓꓰ ꓐꓱ ꓫꓬ ꓐꓴ꓿ ꓮ ꓢꓲ ꓠꓲ ꓪ ꓔꓲ ꓠꓲ ꓤ ꓟꓶ ꓤ ꓐꓲꓽˍ ꓟ ꓥ ꓕ ꓑꓳꓸ ꓬꓲ ꓗꓴꓷꓼ ꓗꓪ ꓤ ꓟꓶ ꓡꓯꓸ ꓮꓽ ꓙꓵ ꓔꓯ ꓢꓲ ꓓꓳ ꓡ ꓕꓽ ꓖꓶ ꓠꓲ ꓪꓴꓸ ꓡꓰ ꓬꓲ ꓔꓯ ꓟꓲ ꓢꓲ ꓓꓳ ꓡ ꓕꓽ ꓬꓲ ꓠꓬ ꓦꓲ-ꓐꓬꓱ ꓟ ꓥꓳ ꓐꓰ ꓟꓽ ꓐꓯ ꓖꓶ꓿ ꓟꓽ ꓐꓯ ꓖꓶˍ ꓟ ꓑꓶꓸ ꓓꓴ ꓢꓲ ꓡꓲ ꓐꓰ ꓪꓽ ꓠꓬ ꓐ-ꓐꓲ-ꓡꓶ ꓡ ꓞꓳ ꓠꓱꓸ ꓐꓯꓼ ꓞꓳ ꓫꓵꓽ ꓥ ꓐꓷ ꓐꓰ ꓚꓬꓹ ꓟꓶ ꓡꓰˍ ꓥꓳ꓿ ꓖꓳ ꓡꓱ ꓐꓯ ꓟ ꓤ ꓟꓶ ꓠꓬꓲ ꓠꓯꓸꓼ ꓗꓪ ꓪꓴ-ꓢ ꓡꓰ ꓬꓲ ꓔꓯˍ ꓟꓲ ꓣꓱꓽ ꓙ ꓢꓲ ꓞꓲ ꓪꓴꓽ ꓢꓴ ꓦꓵꓻ ꓢꓴ ꓔꓯꓹ ꓢꓴ ꓧꓳꓽ ꓪꓴꓸ ꓟꓴ ꓢꓴ ꓕꓱ ꓟ ꓔꓯ ꓠ ꓠꓹ ꓐꓴ꓿ ꓔꓱ ꓗꓪ ꓟꓶ ꓔꓱ ꓗꓪ ꓠ ꓠꓹ ꓓꓴ ꓟ ꓬꓲ ꓔꓯ ꓙꓵꓽ ꓢꓴ ꓠꓯ ꓬꓲ ꓔꓯ ꓙꓵꓽ ꓢꓴ ꓧꓶ ꓗꓷ ꓐꓯ ꓫꓵꓽ ꓞꓳ ꓠꓸ ꓞꓳ ꓠꓸ ꓡꓰ ꓪ ꓔꓲ ꓟ ꓔꓯ ꓐꓴ ꓞꓶ ꓮ ꓡꓲ ꓐꓲ ꓫꓬꓹ ꓖꓶ ꓢꓴ ꓠꓯ ꓐꓲ ꓫꓬꓹ ꓖꓶ ꓢꓴ ꓪꓴꓸ ꓕꓽ ꓐꓲ ꓫꓬꓹ ꓓꓴ ꓟ ꓠꓽ ꓔꓳ ꓐꓲ ꓫꓬꓹ ꓬꓰ ꓟꓽ ꓥ ꓪ꓿ ꓕꓱ ꓗꓪ 2 ꓕꓱ 12 ꓝꓲꓸ ꓗꓪ ꓤ ꓟꓶ ꓡꓯꓸ ꓮ ꓡꓲ ꓕꓲ ꓣꓳˍ ꓟꓲ ꓪ ꓔꓲ ꓱ ꓧ ꓫꓴ ꓔꓬ ꓗꓪ ꓟꓽ ꓙꓰ ꓧꓶꓸ ꓕꓯ ꓤ ꓟꓶ ꓤ ꓐꓴ ꓐꓱ ꓶ ꓐꓯ ꓔ ꓟ ꓔꓯ ꓛꓳ ꓢꓲ ꓦ ꓐ 12 ꓟ ꓐꓲ ꓫꓬꓹ ꓐꓲ ꓡꓰ ꓠ ꓗꓹ ꓡꓳ꓿ ꓟꓳꓻ ꓬꓻ ꓞꓷꓹ ꓟꓲ ꓢꓲ ꓐꓲ ꓫꓬꓹ ꓟ ꓦ ꓐ 6 ꓟ꓾ ꓫꓱꓸ ꓠꓱꓸ ꓞꓷꓹ ꓟꓲ ꓢꓲ ꓐꓲ ꓫꓬꓹ ꓟ ꓦ ꓐ 6 ꓟ꓿ ꓪꓴꓸ ꓟ ꓠꓽ ꓠꓲ ꓐꓲ ꓫꓬꓹ ꓓꓴ ꓟ ꓪꓴꓸ ꓕꓯ ꓕꓱ ꓗꓪ ꓠꓹ ꓟ 2 ꓕꓱ 15 ꓝꓲꓸ ꓗꓪ ꓟꓸ ꓓꓵ ꓘꓶꓻ ꓡꓰ ꓬꓲ ꓮ ꓪꓴ ꓱ ꓐꓲ ꓡ ꓮꓸ ꓟꓲꓽ ꓔꓯ ꓬꓲ ꓮꓸ ꓟꓲꓽˍ ꓡꓰ ꓐꓰ ꓧꓳꓽ ꓔꓯꓹ ꓡ ꓟ ꓱꓸ ꓢꓲꓽ ꓕꓱ ꓠꓬ ꓪ ꓔꓲꓸ ꓔꓬ ꓗꓪ ꓙꓰ ꓠꓹ ꓟ ꓙꓵꓹ ꓚꓳ ꓛꓲ ꓡ ꓕꓯ ꓤ ꓟꓶ ꓤ ꓐꓴ ꓔꓯ ꓙꓵꓽ ꓢꓴ ꓪ ꓔꓲꓸ ꓡꓰ ꓞꓳ ꓠꓸ ꓧꓶ ꓗꓷ ꓡꓰ ꓐꓯˍ ꓟ ꓡꓰ ꓟꓽ ꓥ ꓠꓬ ꓬꓲ ꓠꓽ ꓮꓸ ꓫꓵˍ ꓟꓲ ꓟꓽ ꓓꓰꓽ꓿ ꓱꓸ ꓢꓲꓽ ꓕꓱ ꓠꓬ ꓬꓲ ꓔꓯ ꓦꓵꓻ ꓢꓴ ꓔꓯ ꓠ ꓠꓹ ꓟ ꓡꓰ ꓐꓰ ꓠ ꓠꓹ ꓚꓬꓼ ꓡꓰ ꓟ ꓑꓶꓸ ꓓꓴ ꓬꓲ ꓓꓯꓽ ꓢꓲ ꓗꓪ ꓙꓵꓽ ꓢꓴ ꓤ ꓟꓶ ꓡꓯꓸ ꓐꓲ ꓫꓬꓹ ꓖꓶ ꓢꓴ ꓞꓳ ꓠꓸ ꓞꓳ ꓠꓸ ꓒ ꓕꓱ ꓟ ꓠꓬ ꓮ ꓡꓲ ꓐꓯ ꓠꓬ ꓖꓳ ꓡꓱ ꓪꓴꓸ ꓡꓰ ꓠ ꓠꓹ ꓔꓳ ꓫꓵꓽ ꓕꓲ ꓣꓳ ꓥ ꓐꓷ ꓙꓳ꓿ ꓮ ꓕꓯ ꓗꓪ ꓪ ꓔꓲ ꓟ ꓢꓲ ꓠꓹ ꓟ ꓐꓱ ꓶ ꓠꓬ ꓬꓲ ꓔꓴ ꓣꓳ ꓔꓲ ꓢꓲ ꓓꓳ ꓡ ꓪ꓿ ꓤ ꓟꓶ ꓤ ꓪꓴ ꓕꓶ ꓮ ꓡꓲ ꓕꓲ ꓗꓴꓷꓼ ꓗꓪ ꓙꓳ ꓥ ꓟꓲ ꓐꓬꓹ ꓐꓬꓽ ꓢꓴ ꓟ ꓐꓲ ꓔꓯ ꓡꓯꓽ ꓘꓳ ꓪ ꓡꓰ ꓢꓲ ꓓꓳ ꓡ ꓕꓽ ꓠꓽ ꓠꓲ ꓮꓸ ꓫꓵ ꓠꓴ ꓖꓶ ꓖꓳ ꓫꓵ ꓖꓶ ꓪ ꓔꓲ ꓒꓴ ꓞꓳ ꓦꓲ ꓗꓪ ꓚꓳ ꓠꓲ ꓬꓲ ꓐꓱ ꓶ ꓖꓶ ꓕꓱ ꓡꓱ ꓙꓵꓽ ꓪ ꓟ ꓖꓶ ꓔ꓿ ꓵ ꓢꓲ ꓕꓱ ꓠꓽ ꓧꓶ ꓗꓷ ꓐꓯˍ ꓟ ꓞꓳ ꓠꓸ ꓒ ꓥ ꓢꓲ ꓠꓲ ꓬꓲ ꓔꓯ ꓙꓵꓽ ꓢꓴ ꓗꓪꓽ ꓢꓴ ꓟ ꓠꓲ ꓪꓴꓸ ꓟ ꓠꓲ ꓮꓸ ꓫꓵ ꓐꓯ ꓠꓬ ꓖꓳ ꓟ ꓔꓯ ꓠ ꓠꓹ ꓬꓲ ꓠꓽ ꓖꓪ ꓪ ꓔꓲ ꓒꓴ ꓞꓳ ꓦꓲ ꓗꓪ ꓖꓶ ꓒꓴ ꓟꓽ ꓓꓰꓽˍ ꓙꓳ꓿ ꓮꓸ ꓫꓵ ꓖꓶ ꓟꓽ ꓐꓯ ꓟꓽ ꓪꓴꓸ ꓤ ꓢꓲ ꓡꓲ ꓤ ꓐꓯ ꓠꓲ ꓪꓴꓸ ꓡꓰ ꓔꓳꓸ ꓫꓵꓽ ꓕꓲ ꓣꓳ ꓥ ꓐꓷ ꓐꓯˍ ꓟ ꓔꓯ ꓢꓷꓸ ꓪ ꓓꓻ꓿ ꓪꓴꓸ ꓡꓰ ꓠꓬ ꓧꓶ ꓗꓷ ꓖꓶ ꓖꓪ ꓟ ꓡꓰ ꓟꓽ ꓥ ꓠꓬ ꓬꓲ ꓫꓵꓽ ꓟꓲ ꓟꓽ ꓓꓰꓽˍ ꓮ ꓔꓯ ꓪꓴꓸ ꓔꓯ ꓧꓳꓽ ꓪꓴꓸ ꓟꓴ ꓢꓴ ꓮ ꓡꓲ ꓢꓲ ꓐꓲ ꓫꓬꓻ ꓠ ꓔ ꓟ ꓕꓱ ꓡꓱ ꓪꓴꓸ ꓡꓰ ꓙꓽ ꓖꓶ ꓢꓴ ꓟ ꓐꓯ ꓘꓶꓽ ꓟ ꓔꓯ ꓠ ꓠꓹ ꓟ ꓑꓶꓸ ꓓꓴ ꓗꓸ ꓠꓯꓸ ꓔ꓿ ꓠꓱꓸ ꓐꓯꓼ ꓞꓳ ꓐꓳ ꓤ ꓟꓶ ꓕꓶ ꓮꓸ ꓫꓵ ꓤ ꓟꓶ ꓕꓶ ꓥ ꓟꓲ ꓟꓲ ꓓꓳꓽ ꓙꓳ ꓙꓳ ꓒꓬꓱꓼ ꓡ ꓥ ꓟꓲ ꓬꓲ ꓠꓬ ꓬꓲ ꓔꓯ ꓧꓳꓽ ꓢꓴ ꓙꓵꓽ ꓢꓴ ꓔꓯ ꓠ ꓠꓹ ꓟ ꓑꓶꓸ ꓓꓴ ꓬꓲ ꓢꓲ ꓠꓲ ꓪ ꓔꓲ ꓟ ꓒꓬꓱꓼ ꓡ ꓪꓳ ꓐꓯˍ ꓟ ꓔꓯ ꓕꓱ ꓡꓱ ꓢꓷ ꓪ ꓓ꓿ ꓕꓱ ꓟ ꓠꓬ ꓟ ꓓꓱ ꓘꓶꓻ ꓡꓰ ꓟꓯꓸ ꓔꓯꓹ ꓡ ꓟ ꓮ ꓡꓲ ꓤ ꓟꓶ ꓤ ꓵ ꓢꓲ ꓕꓱ ꓐꓯˍ ꓟ ꓕꓱ ꓟ ꓪꓴꓸ ꓡꓰ ꓔꓲ ꓔ ꓐꓷˍ꓿ ꓪꓴꓸ ꓠꓬꓲ ꓞꓲ ꓪꓴꓽ ꓢꓴ ꓣꓳ ꓓꓯꓽ ꓢꓲ ꓗꓪ ꓞꓲ ꓪꓴꓽ ꓢꓴ ꓘꓶꓽ ꓠ ꓠꓹ ꓓꓴ ꓟ ꓖꓶ ꓠꓯ ꓮꓽ ꓘꓶꓸ ꓣꓳ ꓚꓵ ꓫꓬꓹ ꓐꓷ꓿ ꓣꓳ ꓔꓯ ꓞꓲ ꓣꓳ ꓕꓽ ꓡꓰ ꓦꓵ ꓔꓯꓹ ꓡ ꓢꓴ ꓪꓴꓽ ꓔꓯꓹ ꓡ ꓢꓴ ꓕꓱ ꓡꓱ ꓫꓵꓽ ꓐꓯ ꓘꓶꓽ ꓠ ꓠꓹ ꓕꓽ ꓮꓽ ꓘꓶꓸ ꓙꓵꓻ ꓫꓵꓽ ꓣꓳ ꓜꓶꓻ ꓠꓯꓸꓼ ꓗꓪ ꓪꓴꓽ ꓡ ꓟꓴ ꓡ ꓓꓴ ꓚꓱꓹ ꓣꓳ ꓔꓯ ꓧꓳꓽ ꓪꓴꓸ ꓟꓴ ꓢꓴ ꓟꓸ ꓙ ꓑꓱꓺ ꓙ ꓢꓴ ꓠꓲ ꓠꓬ ꓟꓽ ꓙꓲˍ ꓟ ꓐꓯ ꓘꓶꓽ ꓠꓬ ꓟꓽ ꓟꓸ ꓡꓯ꓿ ꓮꓽ ꓐꓽ ꓮ ꓟ ꓠꓲ ꓠꓬ ꓤ ꓠꓱ ꓔꓯ ꓟꓸ ꓟ ꓠꓬ ꓥ ꓜꓳꓽ ꓞꓳ ꓡ ꓞꓳ ꓗ ꓡ ꓬꓰ ꓟꓽ ꓐꓯ꓾ ꓞꓳ ꓶ ꓟ ꓘꓴꓽ ꓟꓽ ꓐꓯ꓾ ꓕꓱ ꓡꓱ ꓗꓶꓸ ꓖꓳ ꓡꓱ ꓗꓶꓸ ꓟꓽ ꓐꓯ ꓡꓯ꓿ ꓮ ꓡꓲ ꓥ ꓟꓲ ꓙꓲ ꓡ ꓚꓱꓹ ꓜꓳꓽ ꓡ ꓚꓱꓹ ꓤ ꓠꓱ ꓜꓶꓻ ꓠꓯꓸꓼ ꓗꓪ ꓗꓹ ꓛꓲ ꓚꓱꓹ ꓛꓳꓽ ꓒꓯꓹ ꓗꓹ ꓛꓲ ꓚꓱꓹ ꓛꓳꓽ ꓒꓯꓹ ꓪꓽ ꓡꓯꓽ ꓘꓳ ꓚꓱꓹ ꓙꓲ ꓫꓵꓽ ꓣꓳ ꓙꓳꓽ ꓔꓲ ꓠꓲ ꓮ ꓑ ꓮ ꓬꓽ ꓮꓽ ꓐꓽ ꓮ ꓟ ꓪꓴꓻ ꓠꓲ ꓠꓽ ꓠꓲ ꓕꓱ ꓡꓱ ꓟꓸ ꓓꓴ ꓟ ꓥꓳ꓿ ꓖꓳ ꓡꓱ ꓥ ꓟ ꓑꓶꓸ ꓓꓴ ꓠꓬꓲꓸ ꓟꓲ ꓟꓽ ꓓ ꓣꓳ ꓚꓲˍ ꓟ ꓠꓬ ꓣꓳ ꓤ ꓣꓳ ꓠꓱ ꓔꓯ ꓥ ꓟꓲ ꓕꓱ ꓡꓱ ꓐꓰ ꓢꓯꓼ ꓖꓶ ꓪ ꓡꓰ ꓢꓲ ꓠꓲ ꓠꓬꓲꓸ ꓟꓲ ꓠꓴ ꓪꓽ ꓠ ꓠꓹ ꓦ ꓕꓯ ꓠꓴ ꓪꓽ ꓪꓴꓸ ꓡꓰ ꓕꓱ ꓡꓱ ꓥ ꓣꓳ ꓜꓶꓻ ꓠꓯꓸꓼ ꓗꓪ ꓕꓱ ꓡꓱ ꓐꓯ ꓓꓴ ꓟ ꓔꓯ ꓢꓲ ꓠꓴ ꓪꓽ ꓟꓲ ꓪꓴꓸ ꓡꓰ ꓐꓯ ꓪꓯꓼ ꓠꓽ ꓟ ꓐꓱ ꓥꓳ꓿ 1 ꓢ-ꓟꓴ-ꓬꓲ 3 ꓕꓱ 1 ꓝꓲꓸ 3 ꓝꓲꓸ ꓠꓯꓸꓼ ꓗꓪ ꓡꓳꓸ ꓠꓬ ꓕꓯ ꓪꓴꓸ ꓗꓪ ꓢ-ꓟꓴ-ꓬꓲ ꓜ ꓜꓽ ꓥ ꓟꓲ ꓢ-ꓟꓴ-ꓬꓲ ꓜ ꓜꓽ ꓕꓱ ꓟ ꓥ ꓟꓲ ꓔꓲ ꓒ ꓬꓲ-ꓡꓯꓼ ꓔꓬ ꓗꓪ ꓢ ꓧꓪꓹ ꓔꓷꓹ ꓙꓰˍ ꓟ ꓠꓬ ꓣꓳꓽ ꓐꓯ ꓠꓲꓹ ꓔꓷꓹ ꓠꓲꓹ ꓟꓽ ꓫꓵ꓿ ꓢ ꓘꓪ ꓮꓽ ꓘꓶꓸ ꓟꓶ ꓬꓲꓼ ꓟꓶ ꓡ ꓕꓽ ꓢꓲ ꓠꓲ ꓘꓴꓽ ꓡ ꓥꓳ ꓢꓯ꓿ ꓬꓲꓼ ꓟꓶ ꓕꓳ ꓬꓰ ꓓꓴ ꓑ ꓟ ꓬꓲꓼ ꓟꓶˍ ꓟ ꓐꓰ ꓟꓽ ꓬꓲꓼ ꓟꓶˍ ꓟ ꓠꓬꓲꓽ ꓗꓳ ꓚꓸ ꓗꓪ ꓪꓴ-ꓢ ꓠꓲ ꓘꓴꓽ ꓡ ꓕꓽ ꓥ ꓖꓽ ꓔꓴ ꓢꓲ ꓬꓲ-ꓡꓯꓼ ꓔꓬ ꓗꓪ ꓖꓰ꓾ ꓥ ꓖꓽ ꓔꓴ ꓢꓲ ꓬꓲ-ꓡꓯꓼ ꓔꓬ ꓗꓪ ꓢ ꓧꓪꓹ ꓖꓬ ꓟ ꓠꓽ ꓢ-ꓟꓴ-ꓬꓲ ꓜ ꓜꓽ ꓖꓶ ꓦ-ꓠ ꓜꓽ ꓠꓵ ꓟ ꓖꓶ ꓠꓲ ꓪꓴꓸ ꓡꓰ ꓮꓽ ꓘꓶꓸ ꓠ ꓠꓹ ꓪꓴꓸ ꓫꓵꓽ ꓕꓲ ꓣꓳˍ ꓐꓷˍ꓿ ꓪꓴꓸ ꓡꓰ ꓥ ꓟ ꓑꓶꓸ ꓓꓴ ꓬꓲ ꓜꓶꓻ ꓠꓯꓸꓼ ꓗꓪ ꓠꓬ ꓗꓹ ꓛꓲ ꓢꓲ ꓡꓲ ꓟ ꓦꓬꓼ ꓠꓬꓲ ꓗꓳꓸ ꓪ ꓥ ꓐꓰ ꓦ-ꓠ ꓜꓽ ꓥ ꓟꓲ ꓕꓱ ꓡꓱ ꓔ ꓐꓷ꓿ ꓕꓱ ꓟ ꓠꓬ 1 ꓢ-ꓟꓴ-ꓬꓲ 7 ꓕꓱ 14 ꓝꓲꓸ 15 ꓝꓲꓸ ꓗꓪ ꓐꓳ ꓔ ꓥ꓿ ꓢ-ꓟꓴ-ꓬꓲ ꓜꓶꓻ ꓗꓪ ꓠꓽ ꓢꓲ ꓡꓯꓼ ꓧꓳ ꓓꓴ ꓟꓽ ꓙꓳ꓾ ꓛꓴꓽ ꓙꓳ ꓢꓴ ꓡꓰ ꓠꓬꓲꓸ ꓜꓲ ꓡ ꓓꓴ ꓟꓽ ꓙꓳ꓾ ꓢꓲ ꓡꓲ ꓤ ꓐꓯ ꓠꓲ ꓗꓹ ꓛꓲ ꓛꓵꓽ ꓢ-ꓟꓴ-ꓬꓲ ꓜꓶꓻ ꓗꓪ ꓕꓱ ꓡꓱ ꓗꓳꓸ ꓪ ꓟꓽ ꓠꓬ ꓪꓴꓽ ꓢꓴ ꓔꓯ ꓠ ꓠꓹ ꓟ ꓑꓶꓸ ꓓꓴ꓾ ꓔꓲ ꓒ ꓬꓲ-ꓡꓯꓼ ꓔꓯ ꓠ ꓠꓹ ꓟ ꓑꓶꓸ ꓓꓴ꓾ ꓥ ꓠꓬ ꓬꓲ ꓟꓹ ꓟ ꓔꓯ ꓠ ꓠꓹ ꓟ ꓑꓶꓸ ꓓꓴ꓾ ꓢ-ꓟꓴ-ꓬꓲ ꓬꓲ ꓟꓹ ꓟ ꓠꓬ ꓕꓲ ꓘꓳꓼ ꓡꓰ ꓕꓲ ꓘꓳꓼ ꓗꓪ ꓐꓵ ꓞꓶꓽ ꓐ ꓢ ꓕꓲ ꓘꓱꓹ ꓔꓯꓹ ꓢꓲ ꓠꓲ ꓫꓬꓻ ꓬꓰ ꓡꓳ ꓗꓪ ꓙꓰˍ ꓥ ꓐꓯˍ꓿ ꓪꓴꓸ ꓕꓯ ꓪꓴꓸ ꓗꓪ ꓖꓬ ꓕꓽ ꓫꓵꓽ ꓬꓰ ꓥ ꓜꓳꓽ꓿ ꓮ ꓟ ꓠꓽ ꓞꓳ ꓡꓱꓽ ꓟ ꓥ ꓢꓲ ꓠꓴ ꓔꓯ ꓠꓽ ꓕꓱ ꓡꓱ ꓪꓴ-ꓢ ꓟꓲꓽ ꓙꓬ ꓗꓪ ꓪꓽ ꓘꓴ ꓔꓲ ꓦꓴ ꓫꓬ ꓟ ꓥ꓾ ꓕꓱ ꓡꓱ ꓬꓰ ꓦꓴ ꓫꓬ ꓟ ꓐꓯ ꓓꓴ ꓟ ꓟꓸ ꓔ ꓓꓴ ꓟ ꓥꓳ꓿ ꓪꓴꓸ ꓡꓰ ꓠ ꓠꓹ ꓟ ꓑꓶꓸ ꓓꓴ ꓬꓲ ꓪꓽ ꓜꓶꓻ ꓠꓯꓸꓼ ꓗꓪ ꓗꓹ ꓛꓲ ꓦꓬꓼ ꓠꓬꓲ ꓗꓳꓹ ꓪ ꓥ꓿ ꓠꓬꓲꓸ ꓟꓲ ꓠꓴ ꓪꓽ ꓐꓰ ꓥꓪ ꓣꓳ ꓜꓶꓻ ꓗꓪ ꓥ ꓟꓲ ꓣꓳ ꓪꓴꓸ ꓡꓰ ꓮꓽ ꓐꓽ ꓟ ꓐꓴ ꓠꓲꓹ ꓟ ꓟꓽ ꓠ ꓡꓰ ꓠꓹ ꓟ꓾ ꓠꓲꓹ ꓟ ꓟꓽ ꓫꓸ ꓡꓰ ꓠꓹ ꓟ꓾ ꓮꓽ ꓐꓽ ꓟ ꓢꓯꓸ ꓔꓬ ꓢꓰꓽ ꓢꓴ ꓐꓴ ꓠꓬ ꓪꓴꓸ ꓡꓰ ꓬꓰ ꓠꓹ ꓟ ꓮꓽ ꓘꓶꓸ ꓣꓳ ꓚ꓿ ꓶꓼ ꓤ ꓗꓷ ꓡꓰ ꓥ ꓟꓲ ꓫꓸ ꓕꓱ ꓓꓴ ꓗꓪ ꓐꓰ ꓟꓲ ꓕꓱ ꓢꓲ ꓠꓲ ꓗꓳ ꓐꓳ ꓔ ꓑꓳꓸ ꓞꓳ ꓟꓴꓽ ꓔꓯ ꓟꓲ ꓪꓴꓸ ꓡꓰ ꓠꓲꓹ ꓟ ꓗꓳꓸ ꓖꓶ ꓠꓹ ꓟ ꓪꓴꓸ ꓡꓰ ꓬꓰ꓿ ꓮ ꓕꓽ ꓠꓬ ꓮ ꓡꓲ ꓥ ꓖꓶ ꓠꓲ ꓮꓸ ꓫꓵ ꓟꓽ ꓙꓳ ꓖꓶ ꓣꓳ ꓟꓲꓽ ꓐꓬꓱꓼ ꓘꓶꓽ ꓤ ꓪ ꓡ ꓕꓽ ꓠꓽ ꓠꓲ ꓕꓲ ꓘꓳꓼ ꓟ ꓗꓪ ꓕꓲ ꓧꓪꓹ ꓥ ꓠꓬꓲꓽ ꓧꓪꓹ ꓛꓲ ꓠꓽ ꓠꓲ ꓡꓽ ꓚꓸ ꓤ ꓪꓴꓻ ꓓꓴ ꓟ ꓠꓽ ꓠꓲ ꓮ ꓡꓲ ꓖꓳ ꓡꓰ ꓕꓱ ꓡꓱ ꓟꓳꓸ ꓩꓴ ꓡꓯꓼ ꓛꓲ ꓝꓲ ꓪꓴꓸ ꓡꓰ ꓬꓰ ꓕꓽ ꓠꓽ ꓠꓲ ꓥ ꓤ ꓟꓶ ꓠꓲ ꓥ ꓤ ꓠꓲ ꓐꓯ ꓟ ꓞꓳ ꓟꓳꓼ ꓡꓰ ꓓꓵꓽ ꓙꓽ ꓪꓴꓸ ꓫꓵꓽ ꓥꓳ꓿ ꓢ ꓡꓲ ꓘꓳꓼ ꓖꓶ ꓕꓲ ꓘꓶꓽ ꓖꓶ ꓟꓽ ꓛꓵ ꓫꓵꓽ ꓖꓶ ꓟꓽ ꓔ ꓕꓽ ꓠꓽ ꓠꓲ ꓮ ꓗꓪ ꓫꓵꓻ ꓥ ꓟꓽ ꓢꓷ꓾ ꓮ ꓡꓲ ꓔ ꓥ ꓟꓽ ꓢꓷ꓾ ꓮ ꓗꓪ ꓟꓶꓽ ꓥ ꓟꓽ ꓢꓷ ꓐꓯ ꓡ ꓪ ꓞꓳ ꓟꓳꓼ ꓠꓲ ꓡ꓿ ꓪꓴꓸ ꓕꓯ ꓣꓳ ꓔꓯ ꓙꓱꓽ ꓟ ꓡꓰ ꓐꓰ ꓗ ꓡꓳ ꓫꓵꓽ ꓥꓳ꓿ ꓪꓴꓸ ꓡꓰ ꓗꓹ ꓟ ꓑꓶꓸ ꓓꓴ ꓞꓳ ꓟꓳꓼ ꓔꓯ ꓒꓵꓽ ꓠꓹ ꓟ ꓪꓴꓸ ꓟ ꓠꓽ ꓠꓲ ꓣꓳ ꓜꓶꓻ ꓗꓪ ꓠꓽ ꓠꓲ ꓪꓴꓽ ꓡ ꓟꓴ ꓡ ꓚꓱꓹ ꓪ ꓜꓲ ꓙꓲ ꓡ ꓚꓱꓹ ꓢꓲ ꓡꓲ ꓒꓬꓱꓼ ꓡ ꓚꓱꓹ ꓥ ꓐꓷ ꓐꓰ ꓬꓲ ꓪꓴꓸ ꓠ ꓐ ꓕꓲ ꓜꓶꓻ ꓗꓪ ꓪꓴꓽ ꓡ ꓠꓹ ꓟ ꓠꓬ ꓪꓴꓸ ꓡꓰ ꓥ ꓪ꓿ ꓐꓹ ꓐ ꓟꓹ ꓟ ꓔꓯ ꓪꓴꓸ ꓡꓰ ꓠꓲꓽ ꓟ ꓟꓽ ꓫꓸ ꓡꓰ ꓠꓽ ꓟ ꓪꓴꓸ ꓟ ꓠꓲ ꓡ ꓞꓳ ꓜꓶꓻ ꓗꓪ ꓪꓴꓽ ꓡ ꓚꓱꓹ ꓕꓲ ꓟꓹ ꓟ ꓪꓴꓸ ꓟ ꓥꓳ꓿ ꓠꓬꓲꓽ ꓟ ꓕꓲ ꓟ ꓗꓪ ꓠꓽ ꓠꓲ ꓪꓴ-ꓢ ꓓꓯ ꓙꓴ ꓒꓵꓽ ꓟ ꓕꓱ ꓟ ꓥꓳ꓿ ꓪꓴꓽ ꓡ ꓚꓱꓹ ꓣꓳ ꓜꓶꓻ ꓠꓯꓸꓼ ꓗꓪ ꓪꓴꓽ ꓡ ꓚꓱꓹ ꓠꓬꓲꓽ ꓟ ꓕꓲ ꓟ ꓗꓪ ꓠꓬ ꓪꓴ-ꓢ ꓓꓯ ꓙꓴ ꓒꓵꓽ ꓟ꓿ ꓟꓸ ꓟꓲ ꓚ ꓒ 12 ꓕꓱ 13 ꓝꓲꓸ ꓗꓪ꓾ 12 ꓕꓱ 13 ꓝꓲꓸ ꓗꓪ ꓕꓱ ꓡꓱ ꓐꓳ ꓔ꓿ ꓑ ꓙꓽ ꓗꓷ ꓟ ꓐꓯ ꓘꓶꓽ ꓥ ꓕ ꓑꓳꓸ ꓬꓲ ꓟꓶꓽ ꓢꓰꓼ ꓘꓶꓽ ꓠꓬ ꓬꓲ ꓟꓶꓽ ꓢꓰꓼ ꓘꓶꓽ ꓘꓶꓽ ꓧꓶꓹ ꓘꓶꓽ ꓫꓸ ꓪ ꓬꓲ ꓘꓶꓽ ꓧꓶꓽ ꓓꓴ ꓟ ꓠꓽ ꓠꓲ ꓣꓳ ꓪꓴ-ꓢ ꓓꓯ ꓙꓴ ꓒꓵꓽ ꓢꓲ ꓬꓲ ꓕꓵꓼ ꓪ ꓔꓯ ꓒꓵꓽ ꓛꓳ ꓐꓯˍ ꓟ ꓥ ꓡꓳ꓿ ꓮ ꓡꓲꓳ ꓐꓯ ꓠꓬ ꓕꓱ ꓟ ꓠꓽ ꓞꓳ ꓤ ꓥ ꓔ ꓑꓳꓸ ꓬꓰ ꓙꓲꓽ ꓙꓳˍ ꓡꓳ꓿ ꓕꓱ ꓟ ꓠꓬ ꓢꓳ-ꓡꓳ-ꓟꓳ ꓠꓲ ꓐꓳˍ ꓟ ꓑꓶꓸ ꓓꓴ ꓢꓳ-ꓡꓳ-ꓟꓳ ꓬꓲ ꓜꓶꓻ ꓠꓯꓸꓼ ꓗꓪ ꓮ ꓡꓲ ꓜꓳꓽ ꓟ ꓖꓳ ꓡꓱ ꓬꓰ ꓐꓲ ꓡꓰ ꓢꓴ ꓟ ꓠꓬ ꓢꓳ-ꓡꓳ-ꓟꓳ ꓥꓳ꓿ ꓠꓴ ꓪꓽ ꓜꓲ ꓜꓳ ꓢꓳ-ꓡꓳ-ꓟꓳ ꓙꓲˍ ꓟ ꓖꓶ ꓬꓲ ꓬꓰˍ ꓥꓳ꓾ ꓟꓽ ꓙꓲˍ ꓟ ꓖꓶ ꓬꓲ ꓬꓰˍ ꓥꓳ꓾ ꓮꓽ ꓙꓵ ꓟ ꓬꓲ ꓬꓰˍ ꓥꓳ꓿ ꓖꓳ ꓡꓱ ꓥ ꓟꓲ ꓟꓸ ꓟꓲ ꓚ ꓒ ꓕꓱ ꓗꓪ ꓛꓲ ꓡ ꓕꓯ ꓠꓽ ꓠꓲ ꓬꓲ ꓖꓶ ꓢꓪꓸ ꓓꓰ ꓡꓰ ꓚꓴꓽ ꓬꓲ ꓓꓶꓽ ꓓꓰ ꓡꓰ ꓖꓳ ꓕꓽ ꓢꓲ ꓠꓲ ꓬꓲ ꓧꓶꓽ ꓚ ꓟ ꓟꓸ ꓪꓽ ꓡ ꓓꓴ ꓟ ꓠꓽ ꓠꓲ ꓪꓴ-ꓢ ꓔꓯ ꓙꓳ ꓒꓵꓽ ꓬꓲ ꓠꓲ ꓐꓯ ꓓꓴ ꓟ ꓬꓲ ꓕꓴ ꓪꓽ ꓔꓯ ꓒꓵꓽ ꓛꓳ ꓕꓲ ꓡꓯꓼ ꓓꓰꓽ ꓥꓳ꓿ ꓠꓱꓸ ꓐꓯ ꓠꓽ ꓟꓲꓽ ꓦꓲ ꓔꓯ ꓖꓼˍ ꓟ ꓬꓲ ꓖꓴꓽ ꓓꓰꓽ ꓥꓳ ꓐꓯ ꓓꓴ ꓟ ꓕꓱ ꓡꓱ ꓐꓯ ꓞꓷꓹ ꓩꓴ ꓡ ꓐꓷ ꓥꓳ꓿ ꓟꓲ ꓠꓯ ꓗꓪ ꓠꓬ ꓓꓻ ꓡꓰ ꓓꓻ ꓢꓷꓸ ꓠꓲꓹ ꓠꓬ ꓙꓳ ꓡꓰ ꓙꓳ꓿ ꓟꓲ ꓠꓯ ꓢꓷꓸ ꓠꓲꓹ ꓐꓯ ꓓꓴ ꓟ ꓠꓽ ꓐꓳ ꓡꓳ ꓚꓬ ꓑꓴ ꓮꓽ ꓙꓵ ꓔꓯ ꓙꓽ ꓜꓲꓼ ꓘꓴ ꓢꓴ ꓟ ꓠꓯ ꓢꓳ-ꓡꓳ-ꓟꓳ ꓥ ꓪ꓿ ꓮꓳ ꓟ ꓡꓰ ꓫꓵꓽ ꓠꓯ ꓮꓽ ꓘꓶꓸ ꓧꓪ ꓫꓸ ꓥ꓿ ꓮꓳ ꓡꓰ ꓓꓻ ꓒ ꓢꓷꓸ ꓒ ꓕꓱ ꓡꓱ ꓗꓷ ꓡꓰ ꓥ ꓟꓲ ꓟꓽ ꓔ ꓣꓳ ꓚꓬ ꓟ ꓬꓲ ꓟꓶ ꓢꓰꓼ ꓘꓶꓽ ꓟ ꓠꓽ ꓠꓲ ꓪꓴ-ꓢ ꓔꓯ ꓙꓳ ꓒꓵꓽ ꓬꓲ ꓕꓵꓼ ꓪ ꓔꓯ ꓛꓳ꓿ ꓠꓴ ꓮ ꓠꓬ ꓐꓳ ꓒ ꓛꓱꓼ ꓡ ꓥ ꓟꓲ ꓮ ꓟꓬ ꓓꓻ ꓒ ꓛꓱꓼ ꓡ ꓥ ꓟꓲ ꓟꓽ ꓟꓳꓽ ꓠ ꓟ ꓠꓴ ꓫꓸ ꓟꓽ ꓗꓴꓸ꓾ ꓟꓽ ꓫꓵꓻ ꓠ ꓟ ꓠꓴ ꓬꓰ ꓟꓽ ꓗꓴꓸ꓿ ꓮ ꓡꓲ ꓥ ꓟꓲ ꓫꓵꓻ ꓛꓲ꓾ ꓮ ꓡꓲ ꓥ ꓟꓲ ꓟꓳꓽ ꓛꓲ꓿ ꓖꓳ ꓡꓱ ꓥ ꓟ ꓑꓶꓸ ꓓꓴ ꓪꓴ-ꓢ ꓟꓽ ꓠꓲꓹ ꓒꓴ ꓡ ꓕꓽ ꓠꓽ ꓠꓲ ꓮ ꓡꓲ ꓐꓯ ꓖꓶ ꓠꓲ ꓟꓸ ꓙꓽ ꓕꓲ ꓛꓱꓽ ꓗꓪ ꓓꓰ ꓞꓳ ꓖꓰ ꓟ ꓓꓰꓽ ꓙ ꓖꓴ ꓠꓬꓲꓽ ꓚꓱꓹ ꓣꓳ ꓫꓬ ꓠꓲ ꓟꓸ ꓙꓽ ꓕꓲ ꓚꓱꓹ ꓪꓴ-ꓢ ꓤ ꓠꓱ ꓕꓲ ꓚꓱꓹ ꓕꓲ ꓠꓬꓲꓽ ꓚꓱꓹ ꓟ ꓘꓶꓽ ꓡ ꓕꓽ ꓠꓽ ꓠꓲ ꓮ ꓡꓲ ꓖꓶ ꓬꓲ ꓟꓶꓽ ꓡꓳꓹ ꓬꓲ ꓓꓴ ꓟ ꓠꓽ ꓠꓲ ꓪꓴ-ꓢ ꓔꓯ ꓙꓳ ꓒꓵꓽ ꓬꓲ ꓕꓳ ꓪ ꓔꓯ ꓒꓵꓽ ꓛꓳ ꓐꓯˍ ꓟ ꓔꓲ ꓥ ꓐꓷ ꓐꓯˍ ꓟ ꓕꓱ ꓡꓱ ꓙꓽ ꓜꓲꓼ ꓪ ꓓꓻ ꓡꓳ꓿ ꓪꓴ-ꓢ ꓔꓯ ꓙꓳ ꓒꓵꓽˍ ꓟ ꓡ ꓞꓳ ꓐꓴ ꓠꓽ ꓮ ꓡꓲ ꓥ ꓟꓲ ꓕꓲ ꓫꓵꓽ ꓮ ꓡꓲ ꓥ ꓟꓲ ꓬꓲ ꓖꓳ ꓟꓽ ꓗꓷ ꓡꓰ꓿ ꓮ ꓡꓲ ꓥ ꓟꓲ ꓬꓲ ꓖꓳ ꓡꓱ ꓔꓯ ꓧꓪꓸ ꓬꓰ ꓓꓴ ꓙꓳˍ ꓥ ꓐꓯ ꓓꓴ ꓟ ꓔꓯ ꓢꓲ ꓕꓱ ꓡꓱ ꓪꓴꓸ ꓡꓰ ꓣꓳ ꓢꓷꓸ ꓢꓷꓸ ꓔ ꓓꓴ ꓟ ꓔꓲ ꓥꓳ꓿ ꓮ ꓡꓲꓳ ꓐꓯ ꓠꓬ ꓓ-ꓠꓲ-ꓡꓲ ꓐꓴ ꓔꓯˍ ꓟꓲ ꓣꓳ ꓮꓽ ꓘꓶꓸ ꓓꓵꓽ ꓙ ꓠꓬꓹ ꓕꓽ ꓢꓳꓸ ꓐꓯ ꓗꓷ ꓟ ꓡꓰ ꓐꓰ ꓪꓴꓸ ꓡꓰ ꓪꓴ-ꓢ ꓔꓯ ꓙꓳ ꓒꓵꓽ ꓙꓳ ꓒꓵꓽ ꓙꓳ ꓒꓵꓽ ꓕꓱ ꓡꓱ ꓬꓰˍ ꓟ ꓑꓶꓸ ꓓꓴ ꓪꓴ-ꓢ ꓡꓰˍ ꓟꓲ ꓪꓽ ꓔꓯ ꓛꓵꓽ ꓔꓴ ꓮꓽ ꓘꓶꓸ ꓛꓵꓽ ꓔꓴ ꓡ ꓠꓽ ꓮꓽ ꓘꓶꓸ ꓢꓳꓽ ꓔꓯ ꓣꓳ ꓔꓯ ꓠꓲꓹ ꓖꓳꓼ ꓢꓴ ꓟ ꓖꓶ ꓕꓲ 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 ꓓꓳ ꓡ꓾ ꓠꓲꓹ ꓖꓳꓼ ꓢꓴ ꓟ ꓖꓶ ꓓꓳ ꓡ ꓥ꓿ ꓠꓲꓹ ꓖꓳꓼ ꓢꓴ ꓓꓳ ꓡ ꓖꓶ ꓠꓲ ꓮ ꓡꓲ ꓔ ꓖꓶ ꓠꓲ ꓠꓴ ꓮꓸ ꓔꓳꓸ ꓐꓱꓽ ꓗꓪ ꓡꓳ ꓩꓴˍ ꓐꓯ ꓖꓶ ꓠꓲ ꓮ ꓡꓲ ꓔꓲ ꓠꓲ ꓮꓸ ꓔꓳꓸ ꓖꓶ ꓟꓽ ꓙꓬ ꓔ ꓓꓳꓽ ꓪ꓾ ꓡꓽ ꓟ ꓐꓬ ꓡꓳ ꓡꓽ ꓟ ꓟꓽ ꓜꓽ ꓔ ꓓꓳꓽ ꓪ꓿ ꓮ ꓕꓽ ꓮꓽ ꓘꓶꓸ ꓠꓲꓹ ꓖꓳꓼ ꓠꓽ ꓮꓽ ꓘꓶꓸ ꓧꓪꓸ ꓡꓰ꓾ ꓮꓽ ꓘꓶꓸ ꓠꓲꓹ ꓖꓳꓼ ꓠꓽ ꓮꓽ ꓘꓶꓸ ꓧꓪꓸ ꓡꓰ꓿ ꓐꓲ ꓡꓳꓸ ꓑꓲꓹ ꓡꓯꓽ ꓘꓳ ꓢꓴ ꓥ ꓠꓬ ꓟꓳꓻ ꓓꓶꓽ ꓡꓯꓽ ꓘꓳ ꓚꓴꓹ ꓡꓯꓽ ꓘꓳ ꓢꓴ ꓥ ꓟꓲ ꓮꓽ ꓘꓶꓸ ꓚꓴꓹ ꓡꓲ ꓠꓽ ꓮꓽ ꓘꓶꓸ ꓧꓪꓸ ꓡꓰ ꓟ ꓡꓰ ꓐꓰ ꓕꓲ ꓡꓰ꓿ ꓠꓬꓲꓸ ꓟꓲ ꓪꓴ-ꓢ ꓤ ꓠꓱ ꓐꓴ ꓠꓯꓸꓼ ꓗꓪ ꓥ ꓟꓲ ꓪꓴꓸ ꓡꓰ ꓪ ꓜꓲ ꓪꓴꓽ ꓡ ꓠꓬ ꓪ ꓜꓲ ꓣꓳ ꓔꓯ ꓔꓳꓹ ꓢꓴ ꓛꓴꓽ ꓙꓳ ꓢꓴ ꓖꓶ ꓟꓬꓽ ꓡ꓿ ꓪ ꓜꓲ ꓟꓬꓽ ꓡ ꓠꓬ ꓪ ꓜꓲ ꓧꓪꓸ ꓡꓰ ꓕꓱ ꓡꓱ ꓔ ꓚꓬꓼ ꓐꓷ꓿ ꓖꓳ ꓡꓱ ꓥ ꓟ ꓑꓶꓸ ꓓꓴ ꓪꓴ-ꓢ ꓕꓲ ꓛꓱꓽ ꓗꓪ ꓦꓰꓼ ꓔꓬ ꓢꓴ ꓠꓽ ꓮ ꓡꓲ ꓥ ꓟꓲ ꓓꓳꓽ ꓡꓰ ꓓꓴ ꓠꓽ ꓮꓽ ꓘꓶꓻ ꓬꓲ ꓫꓸ ꓥ꓿ ꓮ ꓡꓲꓳ ꓐꓯ ꓠꓬ ꓪꓴ-ꓢ ꓡꓰ ꓟꓽ ꓓꓳꓽ ꓬꓲ ꓝꓲ ꓕꓽ ꓠꓽ ꓠꓴ ꓓꓻ ꓠꓴ ꓛꓴꓽ ꓙꓳ ꓢꓴ ꓠꓲ ꓠꓽ ꓓꓳꓽ ꓬꓲ ꓝꓲ ꓟꓽ ꓐ ꓡ꓿ ꓳꓸ ꓟ ꓠꓬ ꓕꓱ ꓟ ꓔꓯ ꓟꓳꓸ ꓠꓽ ꓠꓲ ꓓ-ꓪꓵ ꓟꓴꓽ ꓖꓪ 23 ꓕꓱ ꓗꓪ ꓵ ꓢꓲ ꓡꓯ꓿ 23 ꓕꓱ ꓥꓪ ꓠꓬ ꓬꓰ-ꓧꓳ-ꓧꓪ ꓠꓬ ꓥꓪ ꓔꓯ ꓡꓳꓸ ꓙ ꓢꓴ ꓮ ꓣꓳ ꓡꓳꓸ ꓒ ꓥ ꓡꓳ꓿ ꓥꓪ ꓠꓬ ꓟꓽ ꓡꓳꓼ ꓟꓽ ꓗꓷ ꓡꓰ꓿ ꓬꓲ ꓡꓰ ꓥꓪ ꓔꓯ ꓫꓵꓸ ꓠꓲꓹ ꓛꓵꓽ ꓟꓲ ꓗꓪ ꓬꓲꓼ ꓔ ꓝꓲ ꓢꓲ ꓬꓲ ꓡꓰ ꓥꓪ ꓔꓯ ꓢꓲ ꓡꓲ ꓟ ꓬꓲꓻ ꓐꓱ ꓘꓶꓽ ꓗꓪ ꓧꓳꓽ ꓙˍ ꓡꓳ꓿ ꓬꓲ ꓡꓰ ꓥꓪ ꓶꓻ ꓟꓬ ꓔꓯ ꓫꓬꓹ ꓜꓶ ꓖꓶˍ ꓡꓳ꓿ ꓬꓲ ꓟꓲ ꓐꓱ ꓶ ꓬꓲ ꓡꓰ ꓥꓪ ꓔꓯ ꓙꓵꓻ ꓫꓬꓹ ꓟ ꓚꓱꓹ ꓗꓪ ꓧꓳꓽ ꓙˍ ꓡꓳ꓿ ꓠꓯ ꓞꓲꓹ ꓟ ꓫꓵꓻ ꓶꓻ ꓥꓳꓽ ꓡꓳ ꓘꓴꓽ ꓗꓪ ꓥꓪ ꓫꓱꓽ ꓗꓴꓸ ꓙꓰˍ ꓥ ꓟꓲ ꓥꓪ ꓙꓳ ꓟꓽ ꓛꓵ꓿ ꓮ ꓡꓲꓳ ꓐꓯ ꓠꓬ ꓠꓴ ꓠꓽ ꓥꓪ ꓐꓰ ꓔꓬ ꓡꓳ꓿ ꓠꓴ ꓙꓽ ꓥꓪ ꓐꓰ ꓠꓴ ꓔꓳꓹ ꓓꓻ ꓡꓰ ꓥꓪ ꓔꓯ ꓠꓲꓹ ꓟ ꓗꓴ ꓖꓶ ꓡꓳ꓿ ꓥꓪ ꓔꓯ ꓛꓴꓽ ꓙꓳ ꓢꓴ ꓐꓴ ꓒꓬꓱꓽ ꓕꓯ ꓗꓪ ꓠꓴ ꓠꓬ ꓥꓪ ꓐꓱ ꓶ ꓜꓻ ꓲ ꓖꓴ ꓢ ꓡ ꓙꓽ ꓖꓶˍ ꓡꓳ꓿ ꓕꓱ ꓡꓱ ꓣꓳ ꓔꓯ ꓚꓰꓼ ꓢꓴ꓾ ꓣꓳ ꓔꓯ ꓠꓲꓹ ꓠꓵ ꓢꓴ꓾ ꓣꓳ ꓔꓯ ꓫꓱꓸ ꓤ ꓢꓴ ꓪꓴ-ꓢ꓾ ꓪꓴ-ꓢ ꓕꓱ ꓟ ꓡꓰ ꓐꓰ ꓫꓱꓸ ꓤ ꓫꓬꓹ ꓫꓵꓹ ꓟꓽ ꓙꓳ ꓪ꓿ ꓬꓲ ꓡꓰ ꓐꓰ ꓣꓳ ꓔꓯ ꓠꓲꓹ ꓠꓵˍ ꓟ ꓮꓸ ꓫꓵꓹ ꓟꓽ ꓙꓳ꓿ ꓣꓳ ꓠꓽ ꓓꓯꓹ ꓐꓰ ꓬꓲ ꓪꓽ ꓥ꓾ ꓬꓲ ꓪꓽ ꓟꓽ ꓠ ꓠꓹ ꓢꓲ ꓟꓽ ꓠ ꓡꓳꓹ ꓢꓲ ꓠꓲ ꓬꓲ ꓐꓴ ꓞꓶꓽ ꓟꓽ ꓙꓳ ꓕꓽ ꓒꓲꓽ ꓒꓲꓽ ꓓꓶꓽ ꓢꓲ ꓠꓲ ꓪꓴꓸ ꓟꓽ ꓧꓪ ꓥꓳ ꓐꓵ ꓐꓯ ꓩꓴ ꓠ ꓔꓳꓸ ꓫꓵꓽ ꓥꓳ ꓫꓵꓽ꓿ ꓪꓴ-ꓢ ꓪꓴꓸ ꓡꓰ ꓟꓽ ꓐꓯ꓿ ꓧꓪꓽ ꓙꓲ ꓐꓴ ꓞꓶꓽ ꓫꓬꓹ ꓖꓶ ꓢꓲ ꓙꓲ ꓖꓶ ꓗꓪ ꓢ꓿ ꓕꓲ ꓠꓬ ꓛꓲ ꓠꓲ ꓠꓲ ꓐꓳ ꓞꓹ ꓟ ꓠꓬ ꓮ ꓣꓳ ꓡꓳꓸ ꓒ ꓡꓰ ꓐꓰ ꓟꓳꓼ ꓡꓳ ꓡꓰ ꓡꓳꓸ ꓢ ꓘꓪ ꓡꓰ ꓡꓳꓸ ꓕꓱ ꓡꓱ ꓡꓳꓸ ꓙ ꓔꓬ ꓢꓴ ꓪꓴ-ꓢ ꓥ꓿ ꓣꓳ ꓔꓯ ꓣꓳ ꓡꓰ ꓡꓳꓸ ꓙ ꓔꓬ ꓟ ꓑꓶꓸ ꓓꓴ ꓪꓴ-ꓢ ꓟꓴꓽ ꓗꓪ ꓟꓲ ꓠꓯ ꓕꓱ ꓪꓴꓻ ꓚꓰꓼ ꓢꓴ ꓮ ꓗꓪ ꓖꓶ ꓐꓲ ꓞꓹ ꓢꓴ ꓪꓴ-ꓢ ꓕꓱ ꓟ ꓠꓲ ꓡꓳꓸ ꓔꓬ ꓕꓯ ꓮ ꓡꓲ ꓕꓲ ꓟ ꓟ ꓠꓯ ꓮꓸ ꓫꓵ ꓬꓰ ꓐ ꓡ ꓡ꓾ ꓮ ꓡꓲ ꓕꓲ ꓟ ꓟ ꓠꓲ ꓣꓳ ꓔꓯ ꓮ ꓡꓲ ꓐꓬ ꓡꓰ ꓝꓲ ꓐ ꓡ ꓡ ꓟꓯꓹ ꓓꓴ ꓟ ꓣꓳ ꓧꓪꓸ ꓛꓲ ꓠꓽ ꓔ꓿ ꓫꓵꓸ ꓠꓲꓹ ꓛꓵꓼ ꓟꓲ ꓗꓪ ꓬꓲ ꓥꓪ ꓔꓯ ꓔꓬ ꓝ꓾ ꓢꓲ ꓡꓲ ꓟ ꓬꓰ ꓐꓱ ꓘꓶꓽ ꓗꓪ ꓬꓲ ꓥꓪ ꓔꓯ ꓬꓲꓼ ꓔ ꓝ꓾ ꓬꓲ ꓤ ꓬꓲ ꓠꓱ ꓐꓴ ꓔꓯ ꓮ ꓡꓲ ꓥ ꓟꓲ ꓪꓴ-ꓢ ꓠꓯꓸꓼ ꓗꓪ ꓪꓴ-ꓢ ꓔꓯ ꓙꓳ ꓒꓵꓽˍ ꓟ ꓕꓱ ꓟ ꓠꓬ ꓣꓳ ꓜꓶꓻ ꓠꓯꓸꓼ ꓗꓪ ꓶꓼ ꓛꓳ ꓫꓱꓹ ꓛꓳ ꓚꓱꓹ ꓢꓲ ꓡꓲ ꓔꓬ ꓪ ꓚꓱꓹ ꓥ ꓠꓬ ꓗꓹ ꓛꓲ ꓙꓳ ꓢ ꓚꓱꓹ ꓪꓴꓽ ꓡ ꓟꓴ ꓡ ꓚꓱꓹ ꓕꓱ ꓟ ꓥ ꓐꓷ ꓐꓰ ꓢꓷ ꓪ ꓓꓻ ꓥ꓿ ꓕꓱ ꓡꓱ ꓥ ꓟ ꓑꓶꓸ ꓓꓴ ꓮꓽ ꓢꓳꓸ ꓮꓽ ꓐꓽ ꓟ ꓔꓯ ꓒꓵꓽˍ ꓟ ꓐꓰ ꓪꓴ-ꓢ ꓔꓯ ꓙꓳ ꓒꓵꓽˍ ꓟ ꓠꓬ ꓒ ꓕꓲ ꓒ ꓕꓲ ꓕꓱ ꓡꓱ ꓖꓰ ꓔꓬ ꓟ ꓑꓶꓸ ꓓꓴ ꓬꓳ-ꓢꓷ ꓐꓴ ꓥ ꓟꓲ ꓮꓽ ꓐꓽ ꓟ ꓔꓯ ꓖꓶ ꓒꓵꓽ ꓗꓷꓳ꓾ ꓪꓴ-ꓢ ꓔꓯ ꓖꓶ ꓙꓳ ꓒꓵꓽ ꓗꓷꓳ꓾ ꓬꓲ ꓜꓶꓻ ꓠꓯꓸꓼ ꓗꓪ 110 ꓘꓳꓼ ꓬꓲ ꓙꓲꓽ ꓟꓵꓽ ꓗꓪ ꓢꓯꓸ ꓔꓬ ꓗꓷꓳ ꓐꓰ ꓣꓳ ꓢꓷꓸ ꓪ ꓓꓻ꓿ ꓬꓲ ꓢꓯꓸ ꓔꓬ ꓕꓯ ꓙꓳ ꓒ ꓓ ꓒ ꓓꓽ ꓟ ꓒꓬꓱꓼ ꓡ꓿ ꓮꓸ ꓫꓵˍ ꓟꓲ ꓐꓯ ꓟꓽ ꓛꓵ꓿ ꓗꓹ ꓛꓲ ꓢꓲ ꓡꓲ ꓟ ꓜꓶꓻ ꓗꓳꓸ ꓪ ꓠꓬꓲꓸ ꓟꓲ ꓣꓳ ꓥ ꓟꓲ ꓣꓳ ꓥ ꓟꓲ ꓬꓲ ꓧꓳꓽ ꓧꓪ ꓠꓯꓸꓼ ꓗꓪ ꓪꓴ-ꓢ ꓖꓶ ꓣꓳ ꓔꓯ ꓗꓹ ꓛꓲ ꓠ꓾ ꓪꓴ-ꓢ ꓠꓲꓹ ꓟ ꓟꓽ ꓠ ꓠꓹ ꓕꓱ ꓡꓱ ꓛꓳ ꓫꓱꓽˍ ꓟ ꓠꓯꓸꓼ ꓗꓪ ꓠꓽ ꓠꓲ ꓪꓴ-ꓢ ꓣꓳ ꓔꓯ ꓗꓹ ꓛꓲ ꓡꓰ ꓕꓯ ꓬꓲ ꓤ ꓠꓱ ꓒꓬꓱꓼ ꓡ꓾ ꓬꓲ ꓤ ꓠꓱ ꓒꓬꓱꓼ ꓡ ꓕꓯ ꓠꓬ ꓪꓴꓸ ꓞꓱꓻ ꓮꓽ ꓙꓵ ꓬꓲ ꓠꓲ ꓵ ꓩꓴ ꓡ꓿ ꓪꓴꓸ ꓕꓯ ꓮꓽ ꓟ ꓠꓶꓽ ꓑꓶꓸ ꓡ꓾ ꓮꓽ ꓟ ꓟꓲ ꓠꓶꓽ ꓟꓽ ꓑꓶꓸ꓿ ꓐꓹ ꓐ ꓡꓯꓼ ꓒꓯꓹ ꓗꓪ ꓔꓬ ꓠꓬ ꓬꓳ-ꓦ ꯊꓳ ꓶ 10 ꓕꓱ 28 ꓝꓲ ꓗꓪ ꓐꓹ ꓐ ꓡꓯꓼ ꓒꓯꓹ ꓗꓪ ꓔꓬ ꓠꓬ ꓮꓽ ꓟ ꓡꓰ ꓢꓯꓼ ꓟꓬ ꓔꓯ ꓣꓴ ꓔꓯ ꓙꓰ ꓟꓽ ꓐ ꓡ ꓙꓳ꓿ ꓡꓯꓼ ꓒꓯꓹ ꓗꓪ ꓔꓬ ꓐꓯˍ ꓟ ꓠꓬ ꓐꓹ ꓐ ꓠꓬ ꓮ ꓡꓲ ꓐꓯ ꓠꓬ ꓖꓳ ꓡꓱ ꓬꓰ ꓐꓯˍ ꓟ ꓬꓲ ꓟꓸ ꓟꓲꓽˍ ꓡꓯ꓿ ꓐꓹ ꓐ ꓘꓶꓽ ꓠ ꓠꓹ ꓬꓲ ꓕꓵꓼ ꓪ ꓔꓯ ꓒꓵꓽ ꓛꓳ ꓬꓲ ꓐꓯˍ ꓟ ꓡꓰ ꓐꓰ ꓬꓰ ꓔꓯ ꓕꓯ ꓐꓹ ꓐ ꓡꓯꓼ ꓒꓯꓹ ꓗꓪ ꓔꓬ ꓠꓬ ꓥꓳ꓿ ꓪꓴꓸ ꓕꓽ ꓠꓬ ꓮꓸ ꓫꓵ ꓡꓰˍ ꓟꓲ ꓣꓳ ꓔꓯ ꓘꓶꓻ ꓡꓶꓽ ꓟꓽ ꓐ ꓡ꓿ ꓮꓸ ꓓꓯꓹ ꓐꓰ ꓲ ꓪꓽ ꓠꓬ ꓐꓹ ꓐ ꓡꓯꓼ ꓒꓯꓹ ꓗꓪ ꓟꓽ ꓔꓬ꓿ ꓕꓽ ꓜꓽ ꓐꓯ ꓜꓽ ꓟꓸ ꓒꓬꓽ ꓢꓴ ꓔꓯ ꓠ ꓠꓹ ꓕꓯ ꓐꓹ ꓐ ꓡꓯꓼ ꓒꓯꓹ ꓗꓪ ꓐꓰ ꓓꓳ ꓙꓳ꓿ ꓪꓴꓸ ꓕꓯ ꓐꓹ ꓐ ꓘꓶꓽ ꓠ ꓠꓹ ꓕꓯ ꓐꓹ ꓐ ꓡꓯꓼ ꓒꓯꓹ ꓗꓪ ꓔꓬ꓿ ꓠꓬꓲꓸ ꓟꓲ ꓣꓳ ꓤ ꓣꓳ ꓠꓱ ꓣꓳ ꓮꓸ ꓟꓲꓽ ꓐꓴ ꓮꓸ ꓐꓲ ꓐꓴ ꓥ ꓟꓲ ꓮꓽ ꓐꓽ ꓮ ꓟ ꓡꓯꓼ ꓒꓯꓹ ꓗꓪ ꓔꓬ ꓕꓯ ꓮꓽ ꓐꓽ ꓮ ꓟ ꓠꓲ ꓥ ꓜꓽꓳ ꓕꓱ ꓡꓱ ꓬꓰ꓾ ꓮꓸ ꓟꓲꓽꓳ ꓕꓱ ꓡꓱ ꓬꓰ ꓐꓯ ꓕꓯ ꓵ ꓵ ꓐꓯ ꓕꓯ ꓠꓲ ꓮꓽ ꓐꓽ ꓮ ꓟ ꓡꓯꓼ ꓒꓯꓹ ꓗꓪ ꓔꓬ ꓥꓳ꓿ ꓕꓽ ꓙꓰ ꓐꓯ ꓙꓰ꓾ ꓕꓽ ꓔꓶ ꓐꓯ ꓔꓶ ꓔ ꓕꓽ ꓠꓲ ꓮꓽ ꓐꓽ ꓮ ꓟ ꓡꓯꓼ ꓒꓯꓹ ꓗꓪ ꓔꓬ ꓠꓲ ꓟꓽ ꓫꓵˍ ꓟ ꓖꓳ ꓡꓱ ꓥ ꓪ꓿ ꓖꓳ ꓡꓱ ꓥ ꓟ ꓑꓶꓸ ꓓꓴ ꓪꓴ-ꓢ ꓔꓯ ꓙꓴ ꓒꓵꓽˍ ꓟ ꓕꓱ ꓟ ꓥ ꓟꓲ ꓜꓶꓻ ꓠꓯꓸꓼ ꓗꓪ ꓪꓴꓽ ꓡ ꓟꓴ ꓡ ꓚꓱꓹ ꓥ ꓐꓷ ꓐꓰ ꓢꓲꓽ ꓫꓬ ꓕꓳ ꓗꓪ ꓪꓴꓸ ꓡꓰ ꓡꓳꓹ ꓢꓷꓸ ꓡꓰ ꓓꓻ ꓥ ꓐꓯ ꓓꓴ ꓟ ꓪꓴꓸ ꓗꓪ ꓛꓲ ꓛꓬ ꓢꓲ ꓡꓰ ꓥ꓿ ꓮ ꓕꓯ ꓕꓲ ꓑꓹ ꓠꓽ ꓢꓲ